ꓥ ꓪ ꓟꓸ ꓒ ꓟ ꓠꓬ ꓮ ꓡꓲ ꓚ ꓡ ꓥ ꓢꓲ ꓐꓯ ꓠꓴ ꓟ ꓠꓽ ꓪꓴꓸ ꓡꓰ ꓮꓽ ꓘꓶꓸ ꓕꓽ ꓓꓵꓽ ꓙ꓿ ꓟꓸ ꓒ ꓔꓯ ꓪꓴ-ꓢ ꓠꓴ ꓠꓲ ꓬꓰ ꓙ ꓢꓲ ꓠꓲ ꓥꓪ ꓠꓴꓽ ꓐꓱ ꓶ ꓙꓲ ꓖꓴ ꓙꓳ ꓡꓰ ꓠ ꓬꓲ ꓐꓯ ꓘꓶꓽ ꓟ ꓐꓯ ꓞꓷꓹ ꓐ ꓡ ꓠꓹ ꓟ ꓐꓯ ꓓꓴ ꓟ ꓪꓴ-ꓢ ꓠꓴ ꓠꓲ ꓬꓰ ꓙ ꓐꓯ ꓓꓴ ꓟ ꓕꓱ ꓪꓽ ꓘꓴ ꓙ ꓕꓽ ꓢꓲ ꓣꓳ ꓐꓱ ꓶ ꓟꓲ ꓙꓲ ꓖꓴ ꓙꓳ ꓡ ꓥ꓿ ꓠꓬꓲ ꓟꓲ ꓟꓸ ꓒ ꓟ ꓮꓸ ꓫꓵ ꓚ ꓚꓳ ꓡ ꓥ ꓢꓲ ꓐꓯ ꓓꓵꓽ ꓙ ꓥꓳ ꓐꓯ ꓠꓬ ꓮꓽ ꓔꓳꓹ ꓬꓲ ꓖꓳ ꓗꓷ ꓡꓰ ꓡ ꓗꓴ ꓥ꓿ ꓠꓬꓲ ꓟꓲ ꓕꓲ ꓗꓪ ꓟꓳꓼ ꓡꓳ ꓝꓲꓸ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓠꓽ ꓠꓲ ꓐꓶꓽ ꓒ ꓟꓵꓽ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓮ ꓡꓲꓳ ꓐꓯ ꓠꓬ ꓐꓶꓽ ꓒ ꓟꓵꓽ ꓕꓱ ꓟ ꓠꓽ ꓠꓲ ꓦꓲ-ꓐꓬꓱ ꓕꓳ ꓶ ꓗꓪ 13 ꓕꓱ 14 ꓝꓲꓸ ꓗꓪ ꓕꓱ ꓡꓱ ꓐꓯ ꓔ ꓡꓳ꓿ ꓮ ꓡꓲꓳ ꓐꓯ ꓠꓬ ꓟꓲ ꓠꓯ ꓕꓱ ꓟ ꓗꓪ ꓣꓳ ꓐꓱ ꓶ ꓜꓰꓽˍ ꓟ ꓡꓳ ꓒꓱ ꓟꓽ ꓙꓳ꓿ ꓡ ꓠꓹ ꓟ ꓡꓳ ꓒꓱ ꓔꓯ ꓥꓳ ꓡꓳꓸ ꓔꓬ ꓟ ꓥ ꓪ꓿ ꓐꓶꓽ ꓒ ꓟꓵꓽ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓮꓽ ꓟꓬꓹ ꓔꓱꓹ ꓗꓪ ꓐꓯ ꓓꓴ ꓙꓳˍ ꓪ꓿ ꓠꓬꓲꓸ ꓟꓲ ꓣꓳ ꓜꓴꓻ ꓖꓶ ꓠꓲ ꓮ ꓟꓶ ꓕꓲ ꓗꓪ ꓟꓴꓽ ꓖꓪ ꓖꓪ ꓠꓲ ꓪꓴ-ꓢ ꓔꓯ ꓫꓱꓸ ꓖꓶ ꓤ ꓡꓯꓸ ꓟꓶ ꓡꓯꓸ ꓐꓴ ꓖꓶ ꓐꓶꓽ ꓒ ꓟꓵꓽ ꓗꓪ ꓔꓬ ꓥꓳ꓿ ꓣꓳ ꓖꓶ ꓐꓶꓽ ꓒ ꓟꓵꓽ ꓗꓪ ꓔꓬ ꓥꓳ꓿ ꓮꓽ ꓙꓵ ꓢꓴ ꓕꓲ ꓐꓶꓽ ꓒ ꓟꓵꓽ ꓗꓪ ꓔꓬ ꓢꓴ ꓕꓲ ꓥꓳ꓿ ꓣꓳ ꓗꓴꓷꓼ ꓚꓵ ꓚꓵ ꓠꓽ ꓟꓲ ꓠꓯ ꓗꓪ ꓡ ꓣꓳ ꓠꓲꓸ ꓐꓯ ꓕꓲ ꓖ ꓖ ꓙꓳ ꓐꓯ ꓗꓴ ꓠꓯ ꓪꓴꓸ ꓡꓰ ꓖꓶ ꓠꓲ ꓚꓽ ꓚꓽ ꓐꓯ ꓕꓽ ꓠꓽ ꓮꓽ ꓙꓵ ꓡꓱꓸ ꓠꓬ ꓐꓶꓽ ꓒ ꓟꓵꓽ ꓗꓪ ꓔꓬ ꓢꓴ ꓕꓲ ꓥꓳ꓿ ꓟꓴꓽ ꓖꓪ ꓕꓳ ꓶ 90 ꓕꓱ 10 ꓝꓲꓸ ꓠꓯꓸꓼ ꓗꓪ ꓡꓳꓸ ꓠꓬ ꓕꓯ ꓥꓪ ꓠꓴꓽ ꓜꓶꓻ ꓠꓬ 70 80 ꓕꓱ ꓟ ꓓꓯꓽ ꓞ ꓟꓽ ꓓ ꓖꓴ ꓕꓱ ꓡꓯꓼ ꓐꓱ ꓡꓱ ꓠꓴ ꓟꓲ ꓠꓯ ꓠꓬ ꓙꓳˍ ꓖꓶ ꓠꓲ ꓦꓲ ꓠꓬ ꓝꓸ ꓫꓬꓹ ꓖꓶ ꓠꓲ ꓕꓱ ꓡꓯꓼ ꓠꓬ ꓠꓬ ꓕꓲ ꓗꓪ ꓙ ꓲ ꓟꓬꓱ ꓤ ꓠꓬꓹ ꓠꓲ ꓠꓬꓹ ꓟ ꓪꓴꓽ ꓛꓲ ꓤ ꓔꓶꓸ ꓗꓹ ꓠꓬꓹ ꓢꓲ ꓛꓬꓹ ꓦꓲ ꓟꓽ ꓓꓵꓽ ꓥꓳ ꓖꓳ ꓗꓪ ꓖꓳ ꓦꓲ ꓟ ꓖꓳ ꓛꓬꓹ ꓦ ꓥꓳ꓿ ꓐꓶꓽ ꓒ ꓟꓵꓽ ꓐꓯ ꓠꓬ ꓕꓱ ꓡꓱ ꓫꓵꓽ ꓔꓯ ꓐꓯ ꓠꓴ ꓡꓰ ꓖꓰ ꓥ ꓡꓰ ꓖꓰ ꓥ ꓡ ꓕꓽ ꓖꓶ ꓟꓽ ꓖꓰ ꓠꓬ 200 300 ꓘꓳꓼ ꓖꓶ ꓠꓬꓹ ꓗꓹ ꓠꓬ ꓠꓴ ꓓꓵꓽ ꓙˍ ꓡ꓿ ꓣꓳ ꓜꓴ ꓮꓽ ꓘꓶꓸ ꓧꓪꓸ ꓛꓲ ꓠꓽ ꓔ ꓮꓸ ꓙꓬ ꓣꓲꓽˍ ꓟ ꓠꓽ ꓬꓲ ꓟꓽ ꓘꓴꓸ ꓔ꓿ ꓮꓸ ꓙꓬ ꓟ ꓕꓲ ꓠꓬꓲ ꓕꓲ ꓠꓬꓲ ꓣꓲ ꓕꓲ ꓠꓬꓲ ꓕꓲ ꓠꓬꓲ ꓣꓲ ꓣꓲ ꓖꓶˍ ꓟ ꓡꓰ ꓐꓰ ꓣꓳ ꓜꓶˍ ꓟꓲ ꓡꓳꓹ ꓡ ꓣꓳ ꓜꓶˍ ꓟꓲ ꓣꓲ ꓖꓶˍ ꓟ ꓑꓶꓸ ꓓꓴ ꓤ ꓡꓯꓸ ꓟꓶ ꓡꓯꓸ ꓐꓴ ꓟꓴꓽ ꓡ ꓘꓶꓽ ꓔꓯ ꓠꓲꓹ ꓟ ꓗꓴꓸ ꓖꓶ ꓓꓴ 80 ꓘꓳꓼ ꓛꓲ ꓡꓳꓼ ꓡ ꓕꓽ ꓥ ꓖꓶ ꓤ ꓖꓴ ꓡꓯꓸ ꓦꓬꓼ ꓠꓬꓲ ꓗꓪ ꓪꓴ-ꓢ ꓠꓲꓹ ꓡꓶꓽ ꓠꓯꓸꓼ ꓗꓪ ꓮꓸ ꓔꓲꓸ ꓛꓳ ꓦ ꓥ꓿ ꓥ ꓖꓴ ꓪꓴ-ꓢ ꓟꓲꓽ ꓗꓪ ꓮꓸ ꓔꓲꓸ ꓤ ꓔꓲꓸ ꓮ ꓡꓲ ꓤ ꓐ ꓡ ꓠꓲꓹ ꓡꓱ ꓦ ꓥ꓿ ꓪꓴꓸ ꓡꓰ ꓠꓲꓹ ꓟ ꓕꓸ ꓤ ꓓꓴ ꓠꓲꓹ ꓟ ꓗꓴ ꓖꓶ ꓓꓴ ꓠꓯ ꓟꓽ ꓥ ꓕꓽ ꓤ ꓖꓴ ꓡꓯꓸ ꓦꓬꓼ ꓠꓬꓲ ꓗꓪ ꓤ ꓟꓶ ꓡꓯꓸ ꓦꓬꓼ ꓠꓬꓲ ꓗꓪ ꓮꓸ ꓫꓵ ꓖꓶ ꓟꓽ ꓬꓰ ꓪ ꓡ ꓕꓽ ꓠꓽ ꓠꓲ ꓖꓰ ꓖꓰ ꓡ ꓠ ꓔ ꓪ꓿ ꓖꓰ ꓠꓲꓹ ꓟꓽ ꓫꓵ ꓠꓬ ꓐꓲ ꓜꓯꓼ ꓜꓯ ꓫꓵꓻ ꓢꓴ ꓜꓴ ꓟ ꓡꓰ ꓔ꓿ ꓖꓰ ꓠꓲꓹ ꓫꓵ ꓢꓲ ꓫꓵꓻ ꓡ꓿ ꓖꓰ ꓠꓲꓹ ꓟꓽ ꓫꓵ ꓫꓵꓻ ꓠꓲꓹ ꓟꓽ ꓫꓵ ꓟꓲ ꓠꓯ ꓔꓯ ꓧꓹ ꓠꓲꓹ ꓟꓽ ꓫꓵ ꓟꓬꓽ ꓐꓲ ꓡꓰ ꓡꓱꓸ ꓡꓱ ꓮ ꓡꓯꓸ ꓬꓰ ꓟꓽ ꓠ ꓫꓸ ꓪꓯꓹ ꓕꓱ ꓟꓽ ꓘꓴ ꓧꓹ ꓖꓰ ꓖꓳ꓿ ꓪꓴꓸ ꓡꓰ ꓗ ꓡ ꓦꓬꓼ ꓠꓬꓲ ꓗꓪ ꓠꓬ ꓣꓳ ꓖꓶ ꓠꓲꓹ ꓪꓴꓽ ꓓꓴ ꓦ ꓡꓱ ꓐꓳ ꓓꓴ ꓥꓪ ꓔꓯ ꓖꓶ ꓢꓲ ꓒꓽ ꓡꓰ ꓢꓯꓸ ꓔꓬ ꓝꓲ ꓢꓲ ꓥꓪ ꓧꓪꓸ ꓔ ꓟ ꓦꓬꓼ ꓠꓬꓲ ꓗꓪ ꓥꓪ ꓖꓶ ꯊꓲ ꓡꓰ ꓫꓵꓽ ꓤ ꓔꓲ ꓬꓰ ꓪ ꓢꓲꓽ ꓪ ꓐꓯ ꓓꓴ ꓟ ꓕꓱ ꓡꓱ ꓐꓯ ꓠꓹ ꓟ ꓐꓱ ꓶ ꓟ ꓟꓲ ꓙꓽ ꓖꓶ ꓠ ꓔ꓿ ꓐꓶꓽ ꓒ ꓟꓵꓽ ꓐꓯˍ ꓟ ꓕꓱ ꓟ ꓗꓪ ꓐꓰ ꓙꓻ ꓡꓯꓽ ꓘꓳˍ ꓕꓯ ꓬꓲ ꓓꓽ ꓟ ꓠꓬꓲꓽ ꓣꓳ ꓔꓯ ꓙꓻ ꓡꓯꓽ ꓘꓳ ꓠꓲꓹ ꓫꓸ ꓡꓳ꓿ ꓬꓲ ꓪꓴꓸ ꓕꓲ ꓣꓳ ꓟ ꓠꓽ ꓠꓲ ꓬꓳ-ꓢꓷ ꓪꓴ-ꓢ ꓕꓳ ꓶ ꓠꓽ ꓠꓱꓸ ꓐꓯꓼ ꓕꓲ ꓣꓳ ꓔꓯ ꓪꓴ-ꓢ ꓕꓳ ꓶ ꓟꓽ ꓙꓳ ꓫꓵꓽ ꓚ ꓡ ꓕꓽ ꓠꓲ ꓟꓽ ꓔꓱꓹ ꓟꓸ ꓟꓲ ꓗ ꓡ ꓥꓳ꓿ ꓬꓳ-ꓢꓷ ꓟꓸ ꓟꓲ ꓔꓯ ꓗꓪ ꓟꓬ ꓧꓪ ꓚ ꓩꓴ ꓡꓰ ꓟꓽ ꓢꓷ꓿ ꓖꓳ ꓡꓱ ꓠꓬꓲ ꓬꓳ-ꓢꓷ ꓕꓱ ꓟ ꓔꓯ ꓟꓳꓸ ꓡꓳꓸ ꓠꓬ ꓕꓯ ꓬꓲ ꓚꓰ ꓪꓴꓸ 37 ꓕꓱ 1 ꓝꓲꓸ 3 ꓝꓲꓸ ꓗꓪ ꓕꓱ ꓡꓱ ꓐꓳ ꓔ ꓡꓳ꓿ ꓬꓲ ꓚꓰ ꓪꓴꓸ 37 ꓕꓱ 1 ꓝꓲꓸ 2 ꓝꓲꓸ ꓬ-ꓗꓴ ꓬꓲ ꓐꓹ ꓐ ꓔꓬ ꓗꓷ ꓟ ꓘꓷ-ꓠ ꓟꓵꓽ ꓗꓪ ꓔꓬ ꓢꓰꓽ ꓡꓳ꓿ ꓪꓴꓽ ꓑꓳꓸ ꓗꓪ ꓐꓳ ꓔ ꓟ ꓠꓬ ꓬ-ꓗꓴ ꓕꓲ ꓦꓲ ꓢꓴ ꓚ ꓟꓲꓽ ꓥꓳ꓿ ꓬꓳ-ꓢꓷ 17 ꓘꓳꓼ ꓙꓳˍ ꓕꓯ ꓬꓲ ꓐꓹ ꓐ ꓤ ꓟꓶ ꓐꓲ-ꓡ-ꓧ ꓐꓰ ꓝꓶ ꓡꓶ ꓐ ꓬꓲ ꓤ ꓐꓴˍ ꓐꓰ ꓕꓲ ꓪꓺꓼ ꓙꓱꓽ ꓙꓽ ꓡꓳꓸ ꓔꓬ ꓡꓳ꓿ ꓖꓳ ꓕꓯ ꓬꓳ-ꓢꓷ ꓡꓰ ꓬꓲ ꓬꓲꓼ ꓐꓴ ꓬꓰ ꓟꓽ ꓜꓳꓽˍ ꓟ ꓮꓸ ꓫꓵ ꓙꓳˍ ꓟ ꓬꓲ ꓐꓹ ꓐ ꓔꓯ ꓐꓯ ꓖꓶˍ ꓡꓳ꓿ ꓬꓳ-ꓢꓷ ꓠꓬ ꓬ-ꓗꓴ ꓟꓳꓽ ꓡ ꓕꓯꓽ ꓢꓲ ꓦꓵꓻ ꓔ ꓟ ꓤ ꓥ ꓠꓬꓲ ꓠꓱꓸ ꓐꓯꓼ ꓢꓴ ꓤ ꓠꓱ ꓐꓴ ꓔꓯ ꓢꓲ ꓟꓽ ꓞꓲ ꓬꓲ ꓔꓯ ꓠꓲꓹ ꓠꓵ ꓢꓲ ꓒꓵꓽˍ ꓟ ꓐꓴ ꓞꓶꓽ ꓐ ꓢ ꓖꓬ ꓡꓯꓼ ꓕꓲ ꓘꓱꓹ ꓖꓶ ꓗꓪ ꓡꓳ꓿ ꓬꓳ-ꓢꓷ ꓙ ꓖꓴ ꓔꓯ ꓟꓳꓸ ꓡꓳꓸ ꓠꓬ ꓕꓯ ꓬꓳ-ꓢꓷ ꓕꓱ ꓟ ꓠꓬ ꓬ-ꓗꓴ ꓟꓳꓽ ꓡ ꓕꓽ ꓢꓲ ꓦꓵꓻ ꓔ ꓪꓳ ꓫꓵꓽ ꓥ꓿ ꓜꓽ ꓓꓰ ꓤ ꓕꓲ ꓣꓳ ꓟ ꓥꓳ꓾ 11 ꓣꓳ ꓕꓲ ꓣꓳ ꓟ ꓥꓳ꓾ 12 ꓣꓳ ꓟ ꓠꓬ ꓐꓲ-ꓠꓬ-ꓟꓲ ꓥꓳ꓿ 11 ꓣꓳ ꓗ ꓡ ꓕꓽ ꓮ ꓡꓲ ꓥ ꓟꓽ ꓢꓲ ꓜꓽ ꓓꓰ ꓕꓱ ꓟ ꓬꓲ ꓐꓹ ꓐ ꓐꓯ ꓘꓶ ꓬꓲ ꓟꓽ ꓟ ꓐꓯ ꓘꓶ ꓔꓯ ꓮꓽ ꓘꓶꓸ ꓠ ꓠꓹ ꓐꓷ꓿ ꓬꓲ ꓬꓲꓼ ꓐꓴ ꓟꓽ ꓙꓲ ꓟꓽ ꓜꓳꓽ ꓟ ꓬꓰ ꓕꓯ ꓮꓽ ꓐꓽꓳ ꓕꓱ ꓡꓱ ꓐꓯ꓾ ꓮꓽ ꓬꓲꓼ ꓕꓱ ꓡꓱ ꓐꓯ꓾ ꓬꓴ-ꓔ ꓕꓱ ꓡꓱ ꓐꓯ꓾ ꓬꓴ-ꓐꓲ-ꓠ ꓕꓱ ꓡꓱ ꓐꓯ꓾ ꓖꓪ ꓙꓳ ꓙꓳ ꓐꓯ ꓟꓸ ꓠꓬꓲ ꓐꓴ ꓙꓳ ꓬꓲ ꓒꓽ ꓬꓲ ꓟ ꓔꓯ ꓪꓴꓸ ꓕꓯ ꓬꓲ ꓬꓲꓼ ꓐꓴ ꓠꓬ ꓬꓲ ꓔꓯ ꓮꓽ ꓘꓶꓸ ꓠꓲꓹ ꓜꓳ꓿ ꓕꓱ ꓟ ꓣꓳ ꓜꓴ ꓮꓸ ꓫꓵ ꓖꓶ ꓬꓰ ꓟꓽ ꓙꓲ ꓕꓱ ꓟ ꓣꓳ ꓠꓬꓲ ꓤ ꓕꓱ ꓟ ꓝꓯꓼ ꓡꓯꓼ ꓜꓳ ꓜꓯ ꓢꓴ ꓟꓽ ꓧ ꓢꓴ ꓐꓯ ꓕꓱ ꓟ ꓣꓳ ꓢꓶꓽ ꓔꓯ ꓕꓱ ꓡꓱ ꓠꓲꓹ ꓟ ꓠꓯꓸꓼ ꓗꓪ ꓗꓸ ꓞꓹ ꓪꓴ ꓫꓵꓽ ꓥ ꓐꓷ꓿ ꓪꓴꓸ ꓕꓯ ꓬꓲ ꓐꓹ ꓐ ꓐꓴ ꓠꓽ ꓠꓲ ꓣꓳ ꓢꓶꓽ ꓔꓯ ꓮꓽ ꓘꓶꓸ ꓠꓲꓹ ꓠꓵ ꓙꓳ꓿ ꓬꓲ ꓬꓲꓼ ꓐꓴ ꓟꓽ ꓖꓪꓽ ꓠꓬꓲˍ ꓟ ꓐꓴ ꓞꓶꓽ ꓐ ꓢ ꓖꓬ ꓡꓯꓼ ꓟꓲ ꓓꓳꓽ ꓙꓳˍ ꓟ ꓐꓴ ꓞꓶꓽˍ ꓟꓲ ꓖꓶ ꓖꓪꓽ ꓦ ꓙꓳ꓿ ꓪꓴꓸ ꓗꓪ ꓙꓳ ꓕꓲ ꓝꓸ ꓣꓳ ꓢꓶꓽ ꓔꓯ ꓠꓲꓹ ꓜꓳ꓿ ꓕꓳ ꓟ ꓬꓲ ꓖ ꓡꓰ ꓟꓽ ꓥ ꓮꓽ ꓐꓽ ꓕꓱ ꓟ ꓠꓲꓹ ꓟ ꓠꓬꓲꓽ ꓕꓱ ꓣꓱꓽ ꓥ꓿ ꓥ ꓠꓴꓽ ꓔꓯ ꓠꓲꓹ ꓪꓴꓸ ꓠꓬꓲ ꓟꓽ ꓠꓲꓹ ꓠꓵ ꓡ꓿ ꓣꓳ ꓢꓶꓽ ꓔꓯ ꓕꓲ ꓠꓲꓹ ꓠꓵ ꓥ ꓐꓯ ꓓꓴ ꓟ ꓕꓲ ꓝꓲꓸ ꓫꓸ ꓪ ꓝꓲꓸ ꓟ ꓪꓴꓸ ꓡꓰ ꓡꓻ ꓗꓹ ꓠꓬ ꓮꓳ ꓟ ꓑ ꓕꓲ ꓗꓪ ꓠꓬ ꓪꓴ-ꓢ ꓖꓶ ꓠꓲ ꓣꓳ ꓢꓶꓽ ꓔꓯ ꓮꓽ ꓘꓶꓸ ꓗꓹ ꓛꓲ ꓐꓷ꓿ 5 ꓝꓲꓸ ꓬꓲ ꓚꓰ ꓪꓴ-ꓢ 17 ꓕꓱ 5 ꓝꓲꓸ ꓗꓪ ꓕꓲ ꓦꓬꓼ ꓙꓳˍ ꓠꓬ ꓣꓳ ꓢꓶꓽ ꓡꓰ ꓬꓲꓼ ꓟꓬ ꓕꓲ ꓟꓶ ꓘꓳꓹ ꓟꓶˍ ꓠꓬꓲ ꓬꓲ ꓬꓲꓼ ꓐꓴ ꓔꓯ ꓐꓯ ꓟꓸ ꓖꓶˍ ꓕꓯ ꓬꓲ ꓪꓽ ꓠꓽ ꓬꓲ ꓔꓯ ꓪꓻ ꓜꓲ ꓠꓲꓹ ꓜꓳˍ ꓡꓳ꓿ ꓣꓳ ꓢꓶꓽ ꓡꓰ ꓬꓲ ꓬꓲꓼ ꓐꓴ ꓔꓯ ꓠ ꓠꓹ ꓥꓪ ꓡꓰ ꓬꓲꓼ ꓟꓬ ꓕꓱ ꓟ ꓕꓲ ꓟ ꓘꓳꓹ ꓟꓶꓽꓳ꓿ ꓣꓳ ꓦ ꓟꓲ ꓗꓪ ꓔꓬ ꓢꓲ ꓜꓻ ꓧꓶꓹ ꓧꓶꓹ ꓔꓬ ꓕꓯ ꓥꓪ ꓜꓻ ꓧꓶꓹ ꓟ ꓔꓴ ꓡ ꓢꓲ ꓠꓴ ꓪꓽ ꓡꓰ ꓧꓶꓹ ꓔ ꓟ ꓜꓻ ꓧꓶꓹ ꓠꓽ ꓥꓪ ꓜꓻ ꓧꓶꓹ ꓟ ꓔꓯ ꓪꓴꓸ ꓓꓵ ꓕꓵꓼ ꓔꓬ ꓪ ꓐꓯ ꓗꓹ ꓙꓰ꓿ ꓪꓻ ꓜꓲ ꓠꓲꓹ ꓜꓳ ꓡ ꓪꓽ ꓗꓳꓹ ꓟ ꓑꓶꓸ ꓓꓴ ꓟꓽ ꓙꓲ ꓟ ꓮꓽ ꓐꓽ ꓔꓯ ꓟꓸ ꓟ ꓑꓶꓸ ꓓꓴ ꓕꓲ ꓧꓪ ꓠꓲꓹ ꓟ ꓠꓽ ꓠꓲꓹ ꓢꓲ ꓐꓯ ꓞꓶꓽ ꓖꓶ ꓖꓪ ꓟ ꓑꓶꓸ ꓓꓴ ꓕꓲ ꓧꓪ ꓠꓲꓹ ꓟ ꓮ ꓟꓶ ꓕꓲ ꓧꓪ ꓬꓲꓼ ꓟꓬ ꓕꓲ ꓟ ꓘꓳ ꓗꓽ ꓡ ꓪ꓿ ꓜꓻ ꓧꓶꓹ ꓟ ꓞꓲ ꓔꓲꓸ ꓧꓶꓹ ꓟ ꓬꓲ ꓜꓻ ꓧꓶꓹ ꓟ ꓔꓯ ꓥꓳ ꓡꓳ ꓥꓳ ꓡꓳ ꓕꓵꓼ ꓗꓹ ꓠꓬ ꓝꓲ ꓞꓲ ꓧꓶꓹ ꓟ ꓬꓲ ꓜꓻ ꓧꓶꓹ ꓟ ꓔ ꓔ ꓢꓲ ꓔꓲ ꓔꓴ ꓡ ꓪ ꓫꓵꓽ ꓬꓲꓼ ꓟꓬ ꓘꓳ ꓗꓹ ꓪ ꓜꓲ ꓬꓲ ꓬꓲꓼ ꓐꓴ ꓠꓽ ꓮꓽ ꓘꓶꓸ ꓠꓲꓹ ꓟ ꓠꓯꓸꓼ ꓗꓪ ꓠꓻ ꓔꓬ ꓟ ꓦꓬꓼ ꓠꓬꓲ ꓥ ꓐꓷ ꓐꓯˍ ꓟ ꓔꓯ ꓟꓳꓸ ꓕꓱ ꓡꓱ ꓡꓳꓸ ꓢꓷꓸ ꓡꓰ ꓓ꓿ ꓖꓳ ꓡꓱ ꓗꓹ ꓟ ꓤ ꓟꓶ ꓠꓬꓲ ꓠꓯꓸꓼ ꓗꓪ ꓬꓲꓼ ꓟꓬ ꓘꓳ ꓒ ꓳꓸ ꓟ ꓓꓰꓽ ꓪꓴꓸ ꓟꓽ ꓞꓲ ꓘꓳꓹ ꓢꓲ ꓥꓳ ꓥ ꓗꓴ ꓤ ꓞꓲ ꓔꓲꓸ ꓢꓶꓽ ꓟ ꓬꓲ ꓗꓴ ꓤ ꓟ ꓔꓯ ꓓꓰꓽ ꓪꓴꓸ ꓓꓵ ꓕꓱˍ ꓙꓳ꓿ ꓟꓲꓽ ꓟꓲ ꓦ ꓐ ꓖꓶ ꓪꓴꓸ ꓓꓵ ꓕꓱˍ ꓙꓳ꓿ ꓕꓱ ꓡꓱ ꓡꓳꓼ ꓗꓹ ꓬꓲ ꓕꓽ ꓬꓲ ꓐꓹ ꓐ ꓬ-ꓗꓴ ꓠꓲ ꓐꓯ ꓓꓴ ꓟ ꓠꓬ ꓮꓽ ꓐꓽ ꓖꓶ ꓠꓴ ꓔꓯ ꓪꓴꓸ ꓓꓵ ꓕꓱ ꓠ ꓔ ꓡ ꓐꓯ ꓓꓴ ꓟ ꓥꓳ ꓡꓰ ꓥ꓿ ꓕꓱ ꓡꓱ ꓗ ꓡꓳ ꓫꓵꓽ ꓥ꓿ ꓪꓴꓸ ꓕꓯ ꓠꓬ ꓪꓴ-ꓢ ꓠꓬ ꓬꓳ-ꓢꓷ ꓬꓲꓹ ꓜꓶ ꓠꓯꓸꓼ ꓗꓪ ꓒꓬꓱꓼ ꓡ ꓠ ꓗꓹ ꓟ ꓫꓵꓽ ꓪꓴꓻ ꓚꓵ ꓟ ꓠꓽ ꓠꓲ ꓬꓲ ꓪꓴꓸ ꓕꓽ ꓡꓰ ꓬꓳ-ꓢꓷ ꓔꓯ ꓗꓸ ꓠꓯꓸ ꓠꓴ ꓜꓶꓻ ꓗꓪ ꓠꓽ ꓠꓲ ꓕꓱ ꓫꓵꓽ ꓒꓬꓱꓼ ꓡ ꓥꓳ ꓐꓯˍ ꓟ ꓟꓸ ꓕꓲ ꓦꓳ ꓫꓵꓽ ꓥ ꓐꓷˍ꓿ ꓮꓽ ꓐꓽ ꓡꓰ ꓠꓲꓹ ꓒꓴ꓾ ꓪꓴ-ꓢ ꓡꓰ ꓠꓲꓹ ꓒꓴ꓾ ꓪꓴꓸ ꓡꓰ ꓖꓶ ꓠꓲ ꓕꓲ ꓠꓱ ꓢꓴ ꓕꓲ ꓜꓴꓻ ꓟ ꓠꓽ ꓠꓲ ꓟꓽ ꓠꓲꓹ ꓒꓴ꓿ ꓮꓽ ꓘꓶꓸ ꓣꓳ ꓜꓴꓻ ꓠꓽ ꓬꓲ ꓛꓳ ꓑꓸ ꓗ ꓡ ꓥꓳ꓿ ꓬꓲ ꓠꓲ ꓔꓴ ꓐꓯ ꓠꓬ ꓔꓴ ꓛꓲ ꓥꓳ꓾ ꓠꓬꓹ ꓐꓯ ꓠꓬ ꓠꓬꓹ ꓛꓲ ꓥꓳ꓿ ꓟꓽ ꓜꓳꓽ ꓗꓪ ꓕꓱ ꓟ ꓔꓯ ꓟꓶꓽ ꓠ ꓔ ꓥ꓾ ꓫꓵꓻ ꓝꓲ ꓠ ꓔ ꓥ꓾ ꓬꓲ ꓟꓬ ꓘꓳꓹ ꓔ ꓟ ꓖꓳꓽ ꓡꓰ ꓠꓹ ꓟ ꓐꓱ ꓪꓽ ꓟ ꓠꓽ ꓠꓲ ꓚꓴꓽ ꓬꓲ ꓓꓽ ꓟ ꓓꓶꓽ ꓡꓯ ꓐꓯ ꓢꓲ ꓠꓲ ꓕꓲ ꓦꓬꓼ ꓕꓲ ꓦꓬꓼ ꓖꓪ ꓙꓱꓽ ꓧꓳ ꓢꓲ ꓠꓲ ꓕꓲ ꓙꓵꓻ ꓙꓳˍ ꓠꓬ ꓬꓲ ꓐꓹ ꓐ ꓡꓰ ꓝꓲ ꓩꓴ ꓡ ꓟ ꓗꓪ ꓙꓳˍ ꓘꓶꓽ ꓛꓲ ꓓꓰ ꓟ ꓗꓪ ꓮꓸ ꓟꓴꓽ ꓖꓼ ꓢꓲ ꓡ ꓔꓬ ꓪ ꓐꓯꓳ꓿ ꓦꓶ ꓠꓬꓲꓸ ꓟꓲ ꓠꓽ ꓬꓲ ꓟꓬ ꓘꓳ ꓒ ꓡ ꓪ ꓕꓲ ꓕꓳ ꓠꓽ ꓬꓲ ꓧꓶꓽ ꓩꓴ ꓐ ꓓꓰ ꓥꓳ꓿ ꓮ ꓡꓲ ꓬꓲ ꓡꓯ ꓐꓯ ꓬꓴ-ꓔ ꓠꓴ ꓬꓲ ꓛꓲ ꓒꓯꓹ ꓜꓱꓼ ꓢꓲ ꓟꓲ ꓠꓴ ꓠꓬ ꓬꓲ ꓡꓯꓼ ꓒꓯꓹ ꓜꓱꓼ ꓐꓯ ꓠꓴ ꓟ ꓖꓪ ꓙꓱꓽ ꓧꓳ ꓢꓲ ꓠꓲ ꓟꓽ ꓛꓲ ꓡ ꓕꓽ ꓡꓰ ꓮꓽ ꓙꓵ ꓬꓲ ꓐꓯ ꓞꓲ ꓡꓱꓸ ꓢꓴ ꓟ ꓠꓴ ꓬꓲ ꓮ ꓐꓯ ꓢꓲ ꓠꓲ ꓕꓲ ꓟ ꓕꓲ ꓟ ꓟꓲꓽ ꓟ ꓐꓱ ꓧꓳ ꓢꓲ ꓠꓲ ꓡꓳꓸ ꓠꓬꓹ ꓪ ꓑ ꓛꓲ ꓡ ꓕꓽ ꓦꓶ ꓮꓽ ꓡ ꓡꓰ ꓟꓽ ꓡ ꓪ ꓬꓲ ꓟꓬ ꓘꓳ ꓒ ꓬꓲ ꓶꓻ ꓡꓰ ꓡꓱꓸ ꓠꓬꓹ ꓟꓽ ꓟꓶ꓾ ꓮꓸ ꓟꓴꓽ ꓡꓰ ꓞꓳꓹ ꓠꓬꓹ ꓟꓽ ꓟꓶ꓿ ꓮꓽ ꓢꓳꓸ ꓡꓰ ꓣꓳ ꓕꓲ ꓩꓴ ꓐꓱ ꓞꓶꓽ ꓙꓲꓽ ꓡꓱꓸ ꓩꓴ ꓗꓷ ꓪꓴꓸ ꓕꓽ ꓬꓲ ꓬꓲꓼ ꓣꓳ ꓐꓲ ꓠꓹ ꓟ ꓠꓽ ꓠꓲ ꓠꓲꓹ ꓟ ꓔꓯ ꓙꓵꓻ ꓫꓵꓽ ꓥ ꓪꓴꓸ ꓗꓪ ꓮ ꓐꓶ ꓣꓳ ꓠꓬꓲ ꓤ ꓔꓯ ꓔꓬ ꓬꓲ ꓫꓵꓽ ꓓꓳ ꓠ ꓔꓬ ꓡꓰ ꓟꓽ ꓢꓰꓼ ꓓꓴ ꓫꓵꓽ ꓧꓳꓸ ꓕꓽ ꓠꓽ ꓪꓴ-ꓢ ꓠꓲ ꓠꓽ ꓣꓳ ꓔꓯ ꓖꓶ ꓐꓯ ꓟꓴ ꓘꓶꓽ ꓡ ꓟ ꓪꓴꓸ ꓡꓰ ꓣꓳ ꓕꓽ ꓬꓲ ꓡꓯ ꓙꓳ ꓬꓲ ꓚꓴ ꓘꓴ ꓮꓸ ꓙꓰ ꓟꓽ ꓙꓳ ꓟ ꓬꓲ ꓐꓲꓽ ꓕꓲ ꓟ ꓙꓳ ꓪꓴꓸ ꓗꓪ ꓡꓳ ꓡꓯ ꓪꓴꓸ ꓗꓪ ꓡꓳ ꓕꓽ ꓠꓽ ꓠꓲ ꓬꓲ ꓓꓽ ꓬꓲ ꓦꓰꓼ ꓟꓷꓼ ꓢꓲ ꓫꓵꓽ ꓥꓳ꓾ ꓮꓸ ꓙꓬ ꓢꓲꓼ ꓢꓲ ꓫꓵꓽ ꓥꓳ꓾ ꓬꓲ ꓫꓵꓽ ꓟꓽ ꓧꓳꓸ ꓡꓰ ꓕꓲ ꓚꓱꓹ ꓡꓰ ꓢꓲ ꓠꓲꓽ ꓟ ꓖꓶ ꓐꓷ꓿ ꓮ ꓐꓯ ꓥ ꓡꓯꓼ ꓐꓯ ꓢꓲ ꓠꓲ ꓗꓪ ꓞꓳ ꓙꓳ ꓟꓲ ꓓꓲꓽ ꓘꓴ ꓡꓳ ꓩꓴ ꓗꓷ ꓮ ꓕꓯ ꓬꓲ ꓐꓯ ꓞꓶꓽ ꓔꓯ ꓠꓬ ꓬꓲ ꓧꓽ ꓡꓯꓼ ꓗꓸ ꓧꓽ ꓗꓷ ꓢꓲ ꓠꓲ ꓕꓱ ꓟ ꓠꓯ ꓮꓽ ꓐꓽ ꓔꓯ ꓔꓯꓹ ꓖꓰ ꓓꓴ ꓥꓳ ꓐꓯ ꓢꓲ ꓠꓲ ꓮꓸ ꓛꓲ ꓥ ꓮꓸ ꓣꓳ ꓥ ꓕꓲ ꓟ ꓢꓰꓼ ꓢꓲ ꓠꓲ ꓬꓲ ꓫꓵꓽ ꓟꓲ ꓕꓱ ꓡꓱ ꓬꓰ ꓪ꓿ ꓕꓱ ꓡꓱ ꓬꓰ ꓗꓷ ꓗꓸ ꓠꓯ ꓕꓲ ꓑꓹ ꓤ ꓕꓽ ꓣꓳ ꓐꓲ ꓠ ꓗꓪ ꓖꓬ ꓡꓰ ꓟꓽ ꓢꓲ ꓮꓸ ꓛꓲ ꓟꓽ ꓔꓯ ꓠꓽ ꓬꓲ ꓥ ꓟꓽ ꓢꓲ ꓮꓸ ꓠꓬꓲ ꓟꓽ ꓔꓯ ꓠꓽ ꓬꓲ ꓥ ꓟꓽ ꓢꓲ ꓣꓳ ꓐꓲ ꓠ ꓟꓽ ꓔꓬ ꓪ꓿ ꓟꓽ ꓔꓬ ꓕꓯ ꓣꓳ ꓔ ꓐꓴ ꓕꓲ ꓜꓴ ꓔꓬ ꓢꓲ ꓠꓲ ꓬꓲ-ꓫꓲ-ꓟ-ꓡꓲ ꓕꓲ ꓜꓴ ꓟ ꓠꓽ ꓬꓲ ꓕꓲ ꓝꓮꓲ ꓓꓽ ꓟ ꓶꓻ ꓡꓯꓼ ꓬꓰ ꓢꓴ ꓟ ꓝꓮꓲ ꓙꓳ ꓙꓳ꓿ ꓮꓳ ꓖꓳ ꓟ ꓥꓳ꓿ ꓣꓳ ꓠꓬꓲ ꓤ ꓓꓰ ꓗꓪ ꓫꓵꓻ ꓖꓶ ꓣꓳ ꓒꓴ ꓕꓲ ꓒꓯꓼ ꓠꓲꓹ ꓟꓽ ꓪ ꓡ꓿ ꓖꓳ ꓠꓬꓲ ꓣꓳ ꓠꓬ ꓣꓳ ꓠꓬꓲ ꓤ ꓓꓰ ꓖꓳ ꓗꓪ ꓚꓳ ꓑꓸ ꓪꓴꓽ ꓬꓰ ꓡꓯ꓿ ꓣꓳ ꓔ ꓠꓲꓹ ꓕꓱ ꓡꓱ ꓖꓪ ꓙꓱ ꓡ ꓪ꓿ ꓳ ꓥꓳ ꓒꓴ ꓪ ꓡ ꓓꓴ ꓟ ꓙꓽ ꓥꓳ ꓐꓯ ꓢꓲ ꓠꓲ ꓬꓲ ꓠꓬꓲ ꓤ ꓟ ꓣꓳ ꓓꓳ ꓡ ꓢꓲ ꓠꓲ ꓬꓲ-ꓫꓲ-ꓟ-ꓡꓲ ꓞꓲ ꓤ ꓡꓯꓹ ꓤ ꓕꓲ ꓜꓴ ꓟ ꓔꓯ ꓚꓳ ꓑꓸ ꓪꓴꓽ ꓩꓴ ꓡ ꓪ ꓐꓯ꓿ ꓬꓲꓼ ꓤ ꓠꓬꓲ ꓤ ꓐꓴ ꓪꓴ-ꓢ ꓠꓬ ꓬꓲ ꓔꓯ ꓠꓬ ꓙꓵꓽ ꓢꓴ ꓧꓳꓽ ꓢꓴ ꓔꓶ ꓙꓱꓼ ꓔꓶ ꓔ ꓟ ꓗꓪ ꓠꓽ ꓠꓲ ꓪꓴꓸ ꓗꓪ ꓟꓽ ꓛꓵꓽ ꓟ ꓦꓬꓼ ꓠꓬꓲ ꓠꓯꓸꓼ ꓗꓪ ꓚꓳ ꓑꓸ꓿ ꓚꓳ ꓑꓸ ꓐꓯ ꓟ ꓠꓬ ꓠꓴ ꓔꓴ ꓐꓯ ꓠꓬ ꓔꓴ ꓛꓲ ꓦ ꓑ ꓕꓲ ꓟ ꓬꓰ ꓠꓬ ꓥ ꓟꓲ ꓠꓴ ꓜꓽ ꓟ ꓡꓰ ꓐꓳ ꓟꓽ ꓐꓳ꓿ ꓮꓽ ꓠꓱ ꓗꓪ ꓟ ꓚꓳ ꓑꓸ ꓐꓴ ꓠꓽ ꓬꓲ ꓢꓲ ꓒꓽ ꓜꓽ ꓓꓴ ꓢꓲ ꓠꓲ ꓡꓴ ꓗꓶꓸ ꓡꓴ ꓟ ꓞꓲꓽ ꓓꓴ ꓤ ꓬꓲ ꓟꓲ ꓐꓯ ꓤ ꓪ ꓢꓲ ꓠꓲ ꓮꓸ ꓠꓽ ꓡꓶꓽ ꓡꓰ ꓮꓸ ꓔꓯ ꓔꓯ ꓡꓶꓽ ꓪ ꓓꓳ ꓫꓵꓽ ꓥꓳ꓿ ꓚꓳ ꓑꓸ ꓕꓲ ꓡꓰ ꓔ ꓕꓲ ꓬꓲꓻ ꓫꓬꓹ ꓕꓲ ꓜꓶꓻ ꓡꓱꓸꓼ ꓬꓲꓻ ꓫꓬꓹ ꓥ ꓟꓲ ꓠꓴ ꓔꓯ ꓫꓸ ꓟꓴ ꓕꓲ ꓘꓶꓽ ꓟꓽ ꓐꓯ ꓡ꓿ ꓒꓴ ꓕꓲ ꓒꓯꓼ ꓟꓲ ꓠꓴ ꓔꓯ ꓟꓽ ꓖꓶ ꓡ꓿ ꓠꓬꓲꓸ ꓟꓲ ꓒꓴ ꓧꓪ ꓡꓳ ꓧꓪ ꓢꓴ ꓐꓴ ꓠꓬ ꓡꓳ ꓑ ꓦꓲ ꓗꓪ ꓙꓳ ꓒ ꓦꓲ ꓗꓪ ꓒꓴ ꓧꓪ ꓔꓬ ꓣꓳ ꓠꓬ ꓦ ꓐ ꓕꓲ ꓟ ꓞꓰꓹ ꓠꓬ ꓒꓴ ꓧꓪ ꓡ꓿ ꓳꓸ ꓟ ꓠꓬ ꓚꓳ ꓑꓸ ꓟꓽ ꓥ ꓒꓴ ꓧꓪ ꓔꓱꓹ ꓫꓵꓽ ꓟꓲꓽ ꓬꓰ ꓔꓱꓹ ꓫꓵꓽ ꓥꓳ꓿ ꓖꓳ ꓡꓱ ꓥ ꓟꓲ ꓬꓳ-ꓢꓷ ꓠꓽ ꓕꓲ ꓒꓯꓼ ꓡꓰ ꓪ ꓓꓴ ꓟꓽ ꓙꓳ ꓟ ꓗꓪ ꓕꓲ ꓚꓸ ꓕꓲ ꓚꓸ ꓪꓴꓽ ꓒꓳ-ꓔꓲ-ꓩ ꓦꓲ ꓗꓪ ꓪꓴꓽ ꓛꓲ꓾ ꓒꓳ-ꓔꓲ-ꓩ ꓦꓲ ꓠꓯꓸꓼ ꓗꓪ ꓪꓴꓽ ꓛꓲ ꓬꓰ ꓕꓯ ꓢ ꓞꓲ ꓗꓴꓸ ꓕꓱ ꓞꓲ ꓠꓬꓲꓽ ꓝꓲꓸ ꓖꓽ ꓡꓯꓼ ꓖꓽ ꓙꓲ ꓗꓪ ꓐꓳ ꓔ ꓡꓳ꓿ ꓮꓳ ꓡꓰ ꓬꓳ-ꓢꓷ ꓔꓯ ꓠꓲꓹ ꓖꓳꓼˍ ꓟ ꓚꓴꓽ ꓬꓲꓹ ꓓꓶꓽˍ ꓟ ꓮꓽ ꓟꓬꓹ ꓫꓵꓽ ꓠꓲꓽ ꓪ ꓔꓲ ꓢ-ꓓꓯ ꓠꓲ ꓥ ꓟꓲ ꓚꓴꓽ ꓬꓲꓹ ꓮꓽ ꓘꓶꓸ ꓓꓶꓽ ꓥ ꓬꓳ-ꓢꓷ ꓔꓯ꓿ ꓒꓳ-ꓔꓲ-ꓩ ꓦꓲ ꓢꓲ ꓟ ꓠꓬ ꓬꓳ-ꓢꓷ ꓔꓯ ꓠꓲꓹ ꓠꓸ ꓟ ꓠꓲꓹ ꓫꓵˍ ꓟ ꓠꓵˍ ꓟ ꓕꓱ ꓟ ꓠꓬ ꓟꓳꓼ ꓡꓳ ꓡꓰ ꓪꓴꓸ ꓗꓪ ꓠꓲꓹ ꓫꓵ꓾ ꓢ ꓘꓪ ꓡꓰ ꓠꓲꓹ ꓫꓵ꓾ ꓲ ꓟꓬ ꓘꓳ ꓡꓰ ꓪꓴꓸ ꓗꓪ ꓘꓳ ꓚꓬꓹ ꓠꓬ ꓕꓱ ꓡꓱ ꓗꓷ ꓡꓰ ꓪ꓿ ꓮ ꓡꓲ ꓪꓴꓸ ꓡꓰ ꓪꓴꓸ ꓟꓽ ꓒꓬꓱꓼ ꓡ꓿ ꓕꓱ ꓟ ꓪꓴꓸ ꓟꓽ ꓠ ꓪ ꓫꓵꓽ ꓕꓲ ꓣꓳ ꓐꓷ ꓐꓯ ꓢꓲ ꓠꓲꓹ ꓜꓲꓹ ꓑꓲꓹ ꓖꓼ ꓚꓬꓹ ꓘꓴꓼ ꓡ ꓖꓼ ꓣꓴ ꓡ꓿ ꓮ ꓡꓲ ꓧꓳ ꓡꓰ ꓧꓳ ꓟꓽ ꓠ ꓬꓲ ꓕꓽ ꓠꓽ ꓠꓲ ꓮꓽ ꓠꓱ ꓢꓴ ꓐꓴ ꓞꓶꓽ ꓠꓽ ꓣꓳꓽ ꓡꓰ ꓐꓰ ꓕꓱ ꓡꓰ ꓬꓲ ꓘꓱꓹ ꓖꓪꓽ ꓚꓵ ꓕꓽ ꓫꓬꓹ ꓥ꓿ ꓖꓪ ꓗꓳꓽ ꓢꓸ ꓐꓴ ꓞꓶꓽ ꓟ ꓔꓯ ꓠꓹ ꓦ ꓬꓲ ꓥ ꓥꓳ꓿ ꓕꓱ ꓡꓱ ꓬꓲꓼ ꓐꓵˍ ꓡꓰ ꓕꓲ ꓟ ꓡꓯꓼ ꓚꓳ ꓢꓲ ꓠꓲ ꓙꓽ ꓧꓶꓽ ꓟ ꓜꓶꓸ ꓧꓶꓽ ꓚꓳ ꓡ ꓕꓽ ꓠꓲ ꓳꓸ ꓟ ꓐꓴ ꓞꓶꓽ ꓕꓲ ꓘꓱꓹ ꓥꓳ꓿ ꓳ ꓡꓱ ꓘꓳ ꓠꓬꓹ ꓟ ꓗꓪ ꓢꓯꓼ ꓩꓴ ꓮꓽ ꓧꓳ ꓠꓲ ꓙꓽ ꓧꓶꓽ ꓮꓽ ꓙꓵ ꓒꓶꓻ ꓖꓳ ꓕꓽ ꓮꓽ ꓢꓳꓸ ꓡꓰ ꓐꓯ ꓞꓲꓽ ꓟ ꓔꓯꓹ ꓪ꓿ ꓳ ꓕꓽ ꓚꓴꓽ ꓬꓹ ꓫꓵꓽ ꓓꓶꓽˍ ꓳ ꓬꓲ ꓦꓲ ꓢꓲ ꓒꓽ ꓟ ꓡꓽ ꓡ ꓕꓽ ꓠꓴ ꓦꓲ ꓗꓪ ꓦꓲ ꓐꓬꓱ ꓡ ꓞꓳ ꓒꓽ ꓟ ꓠꓴ ꓔꓯ ꓮꓽ ꓘꓶꓸ ꓧꓹ ꓙꓳ꓾ ꓮꓽ ꓘꓶꓸ ꓙꓲˍ ꓙꓳ꓿ ꓠꓴ ꓕꓲ ꓦꓲ ꓟ ꓔꓯ ꓙꓵꓽ ꓠꓹ ꓟ ꓮꓽ ꓙꓵ ꓪꓴꓸ ꓓꓵ ꓗꓪ ꓠꓴ ꓗꓷ ꓢꓲꓽ ꓟꓲ ꓙꓳ꓿ ꓕꓱ ꓠꓬꓲꓸ ꓟꓲ ꓠꓹ ꓗꓹ ꓕꓱ ꓬꓲ ꓐꓯ ꓞꓲꓽ ꓟ ꓔꓯ ꓬꓲ ꓠꓲ ꓥ ꓔꓯ ꓟꓽ ꓓ ꓟꓽ ꓢ ꓝꓴꓲ ꓬꓰ ꓠꓹ ꓟ ꓣꓳ ꓡ ꓟ ꓑꓶꓸ ꓓꓴ ꓥ ꓠꓲ ꓟꓶꓽ ꓖꓴ ꓞꓹ ꓠ ꓘꓴ ꓩꓴ ꓕꓽ ꓬꓲ ꓖꓶ ꓔꓷꓹ ꓠꓬꓲ ꓟꓽ ꓟꓶ ꓢꓲ ꓠꓲ ꓬꓲ ꓐꓯ ꓞꓲꓽ ꓡꓰ ꓕꓲ ꓞꓰꓻ ꓦꓲ ꓪ ꓕꓲ ꓚꓱꓹ ꓩꓴ ꓩꓴ ꓡ ꓕꓽ ꓮꓸ ꓫꓵ ꓡꓰ ꓕꓱ ꓠꓬꓲ ꓟꓽ ꓟꓶ ꓗ ꓔ ꓐꓱ ꓓꓴꓽ ꓗꓪ ꓜꓶꓸ ꓐꓱ ꓖꓰ ꓪ꓿ ꓐꓱ ꓓꓴꓽ ꓗꓪ ꓐꓱ ꓖꓰ ꓗꓸ ꓠꓯꓸ ꓠꓬꓲꓽ ꓘꓳꓼ ꓛꓲ ꓡꓳꓼ ꓡ ꓕꓽ ꓬꓲꓼ ꓟꓬ ꓘꓳꓽˍ ꓟ ꓕꓲ ꓫꓵꓽ ꓓꓳ ꓡ ꓪ꓿ ꓩ-ꓣꓳ ꓪ ꓔꓲ ꓬꓲꓼ ꓟꓬ ꓘꓳꓽˍ ꓟ ꓠꓬ ꓠꓲ-ꓡꓳ ꓠꓯ ꓬꓲ ꓗꓪ ꓐꓰ ꓟꓹ ꓟ ꓜ ꓠꓱ ꓫꓵꓽ ꓠꓱ ꓬꓲ ꓒꓲ ꓫꓵꓽ ꓠꓱ ꓟꓹ ꓟ ꓠꓲ ꓬꓲ ꓒꓲ ꓟ ꓔꓯ ꓬꓲ ꓒꓲ ꓟ ꓠꓲ ꓟꓹ ꓟ ꓔꓯ ꓜꓽ ꓬꓲ ꓥ ꓟꓲ ꓬꓲ ꓒꓲ ꓟ ꓟꓽ ꓟ ꓡ꓿ ꓮꓸ ꓠꓬꓲ ꓟ ꓬꓲ ꓞꓷꓹ ꓙꓱ ꓡꓱ ꓞꓷꓹ ꓥꓳ ꓟ ꓜꓯꓼ ꓔꓳ ꓫꓵꓽ ꓫꓵꓽ ꓟ ꓬꓲ ꓚꓱꓹ ꓟ ꓫꓵꓽ ꓟ ꓬꓲ ꓞꓷꓹ ꓞꓷꓹ ꓟ ꓔꓯ ꓬꓲ ꓚꓱꓹ ꓟ ꓠꓲ ꓜꓽ ꓥ ꓟꓲ ꓮ ꓡꓲ ꓜꓽ ꓡꓰ ꓟꓽ ꓞꓷꓹ ꓡ꓿ ꓬꓲ-ꓙꓲ-ꓕꓲ ꓟꓵꓽ ꓡꓱꓸꓼ ꓗꓪ ꓔꓬ ꓟ ꓓꓽ ꓫꓵ ꓒ ꓐꓴ ꓢꓷꓸ ꓠꓲꓹ ꓙꓳ ꓒ ꓐꓴ ꓓꓻ ꓒ ꓐꓴ ꓔꓯ ꓘꓴꓻ ꓢꓲ ꓡꓯꓼ ꓗꓪ ꓚꓱꓸ ꓔꓱꓹ ꓠꓬꓲ ꓗꓴꓸ ꓢꓴ ꓮ ꓡꓲ ꓟꓲꓹ ꓡꓯꓼ ꓮ ꓡꓲ ꓬꓰ ꓗꓴꓸ ꓢꓴ ꓔꓯ ꓠꓸ ꓠꓬꓲ ꓥ ꓟꓲ ꓬꓲ ꓟꓸ ꓟꓲ ꓒꓶꓻ ꓓꓳ ꓡ ꓟꓽ ꓓ꓿ ꓖꓳ ꓕꓯ ꓪ ꓔꓲ ꓦꓲ ꓗꓪ ꓛꓱꓼ ꓡꓱꓼ ꓙꓵ ꓡꓽ ꓚ ꓔꓯꓹ ꓖꓶ ꓢꓴ ꓟ ꓛꓱꓼ ꓡꓱꓼ ꓢꓲ ꓪꓴꓽ ꓬꓰ ꓔꓯꓹ ꓔꓳ ꓢꓴ ꓟ ꓓꓵꓽ ꓙ ꓛꓲ ꓡ ꓪ꓿ ꓮ ꓠꓯ ꓪ ꓔꓲꓳ꓾ ꓥ ꓠꓴꓽ ꓖꓶ ꓐꓱ ꓓꓴꓽ ꓐꓱ ꓕꓽ ꓬꓲꓼ ꓟꓬ ꓕꓲ ꓟ ꓘꓳ ꓦ ꓥ꓿ ꓥ ꓐꓰ ꓑꓸ ꓑꓸ ꓗꓳ ꓢꓴ ꓑꓸ ꓑꓸ ꓔꓯꓹ ꓢꓴ ꓟ ꓐꓰ ꓛꓱꓼ ꓡꓱꓼ ꓙꓵ ꓔꓯꓹ ꓢꓴ ꓟ ꓕꓲ ꓖꓼ ꓐꓱ ꓢꓲ ꓠꓲ ꓬꓲꓼ ꓟꓬ ꓘꓳ ꓡ ꓪ꓿ ꓪꓴꓸ ꓕꓽ ꓪꓴꓸ ꓗꓪ ꓦꓲ ꓐꓬꓱ ꓡ ꓞꓳ ꓕꓲ ꓟ ꓔꓬ ꓢꓲ ꓠꓲ ꓮ ꓡꓲ ꓛꓱꓼ ꓡꓱꓼ ꓑꓴ ꓢ ꓑꓴ ꓟ ꓔꓯꓹ ꓢꓲ ꓪ ꓔꓲ ꓬꓲ ꓗꓪ ꓙꓰ ꓟ ꓥꓪ ꓠꓬ ꓬꓲꓼ ꓟꓬ ꓘꓳ ꓗꓷꓳ꓿ ꓥ ꓛꓳꓽ ꓒꓯꓹ ꓟ ꓠꓽ ꓠꓲ ꓠꓸ ꓒꓵꓽ ꓟ ꓑꓸ ꓑꓸ ꓟ ꓪꓽ ꓟ ꓠꓸ ꓘꓳ ꓟ ꓗꓪ ꓢ ꓟ ꓗꓪ ꓗꓶ ꓔ ꓢꓲ ꓠꓲ ꓗꓸ ꓡ ꓐꓳ ꓡꓳ ꓟ ꓠꓲ ꓜꓽ ꓬꓲ ꓖꓴ ꓫꓵꓽ ꓘꓳˍ ꓥ꓿ ꓪꓴꓸ ꓢꓲ ꓬꓲ ꓠꓲ ꓒꓶꓻ ꓟꓳꓸ ꓡ ꓕꓽ ꓗꓹ ꓔꓲ ꓗꓹ ꓬꓲ ꓪ꓿ ꓪꓴꓸ ꓢꓲ ꓥꓪ ꓔꓯ ꓕꓽ ꓟꓲ ꓡꓰ ꓐꓯ ꓟ ꓥ ꓟꓲ ꓖꓴ ꓟ ꓠꓬꓲꓽ ꓘꓳꓼ ꓡꓳˍ ꓖꓴ ꓟꓲ ꓖꓴ ꓟ ꓪꓴꓸ ꓠꓬꓲ ꓪ ꓔꓲ ꓪꓴꓸ ꓗꓪ ꓦꓲ ꓐꓬꓱ ꓕꓲ ꓟ ꓔꓬ ꓦꓲ ꓐꓬꓱ ꓡ ꓞꓳ ꓪꓴꓸ ꓬꓲ ꓟ ꓓꓻ ꓥ꓿ ꓕꓲ ꓐꓱ ꓟ ꓪꓴꓸ ꓕꓽ ꓟꓯꓼ ꓤ ꓝꓲ ꓩꓴ ꓗꓷ ꓐꓱ ꓓꓴꓽ ꓗꓪ ꓐꓰ ꓬꓳ-ꓢꓷ ꓔꓯ ꓣꓴ ꓓꓳ ꓡ ꓟꓽ ꓥ꓿ ꓕꓱ ꓟ ꓠꓬ 41 ꓕꓱ ꓠꓯꓸꓼ ꓗꓪ ꓐꓲ ꓙꓽꓳ꓿ ꓬꓲ ꓚꓰ ꓪꓴꓸ ꓕꓳ 41 ꓕꓱ ꓠꓯꓸꓼ ꓗꓪ ꓕꓱ ꓡꓱ ꓗꓷ ꓕꓽ ꓬꓲꓼ ꓟꓬ ꓟ ꓒꓶꓻ ꓡꓯ ꓐꓯ ꓕꓯ ꓠꓬ ꓠꓲ ꓪ ꓔꓲꓳ ꓬꓲꓼ ꓟꓬ ꓒꓶꓻ ꓗꓴˍ ꓟ ꓢꓷꓸ ꓠꓲꓹ ꓥꓪ ꓔꓯ ꓟꓽ ꓓꓯꓹ꓿ 41 ꓕꓱ 16 ꓝꓲꓸ ꓗꓪ ꓖꓳ ꓡꓱ ꓐꓯˍ꓿ ꓟꓳꓻ ꓡꓳꓹ ꓬꓰˍ ꓟ ꓪꓴ-ꓢ ꓡꓰ ꓠꓴ ꓔꓯ ꓬꓲꓼ ꓟꓬ ꓒꓶꓻ ꓟꓸ ꓖꓶ ꓡ ꓝꓲ꓿ ꓜꓻ ꓠꓱ ꓫꓵꓽ ꓠꓱ ꓟ ꓐꓰ ꓮꓸ ꓠꓬꓲꓽ ꓫꓵꓽ ꓘꓹ ꓟ ꓠꓬ ꓬꓲ ꓟꓸ ꓟꓲꓽ ꓠꓬ ꓕꓲ ꓫꓵꓽˍ ꓓꓰꓽ ꓥꓳ꓿ ꓬꓲ ꓪꓴꓸ ꓠꓬ ꓐꓳ ꓘꓳꓼ ꓫꓵꓽ ꓘꓳꓼ ꓞꓳ ꓐꓳ ꓞꓳ ꓠꓬꓲꓸ ꓐꓳˍ ꓟ ꓘꓳꓼ ꓫꓵꓽ ꓘꓳꓼ ꓓꓳ ꓡ ꓥꓳ꓿ ꓣꓳ ꓬꓲ-ꓙꓲ ꓟꓵꓽ ꓗꓪ ꓳꓸ ꓟ ꓖꓳ ꓡꓱ ꓗꓸ ꓠꓯꓸ ꓠꓬ ꓦꓰꓼ ꓟꓷꓼˍ ꓟ ꓫꓵꓽ ꓘꓳꓼ ꓓꓳ ꓡ ꓥꓳ꓿ ꓖꓳ ꓡꓱ ꓥ ꓟ ꓑꓶꓸ ꓓꓴ ꓪꓴ-ꓢ ꓠꓬ ꓠꓴ ꓔꓯ ꓐꓳ ꓘꓳꓼ ꓫꓵꓽ ꓘꓳꓼ ꓗꓪ ꓘꓶꓽ ꓫꓬꓹ ꓕꓱ ꓤ ꓟꓽ ꓡꓳ ꓩꓴ ꓠꓹ ꓟ ꓐꓲꓽ ꓙꓰ ꓤ ꓟꓽ ꓡꓳ ꓩꓴ ꓠꓹ ꓟ ꓮꓽ ꓚꓵ ꓐꓰ ꓜꓻ ꓗꓹ ꓦꓰꓼ ꓤ ꓫꓬꓹ ꓢꓲ ꓟꓽ ꓛꓵꓽ ꓠ ꓫꓸ ꓤ ꓠꓹ ꓟ ꓕꓲ ꓘꓳꓼ ꓡꓰ ꓕꓲ ꓘꓳꓼ ꓫꓵꓽ ꓘꓳꓼ ꓗꓪ ꓜꓽ ꓜꓰꓽ ꓟ ꓙꓵꓻ ꓡꓱꓸ ꓠꓬ ꓜꓻ ꓞꓳ ꓦꓲ ꓗꓪ ꓞꓳ ꓢꓲ ꓠꓲ ꓟꓽ ꓛꓵꓽ ꓠ ꓮꓽ ꓚꓵ ꓐꓰ ꓗꓪꓽ ꓫꓵꓽ ꓤ ꓪꓴ-ꓢ ꓠꓴ ꓔꓯ ꓕꓱ ꓡꓱ ꓐꓱ ꓫꓵꓽ ꓥ꓿ ꓖꓳ ꓟ ꓗꓸ ꓠꓯꓸ ꓫꓵꓽ ꓘꓳꓼ ꓗꓪ ꓚꓳꓸ ꓠꓽ ꓠꓲ ꓟꓴꓽ ꓗꓪ ꓟꓶꓽ ꓦ ꓟꓽ ꓦ ꓡ ꓕꓽ ꓮꓽ ꓙꓵ ꓡꓱꓸ ꓠꓬ ꓦꓲ ꓟꓶꓽ ꓘꓳꓼ ꓓꓳ ꓡꓺꓳ꓿ ꓪꓴꓸ ꓕꓯ ꓪꓴꓸ ꓗꓪ ꓚꓳꓸ ꓜꓽ ꓕꓲ ꓖꓼ ꓪꓴ-ꓢ ꓠꓴ ꓔꓯ ꓕꓱ ꓡꓱ ꓐꓯ ꓐꓷ ꓐꓰ ꓒꓶꓻ ꓟꓸ ꓖꓶ ꓡ ꓪ꓿ ꓮ ꓡꓯ ꓕꓱ ꓡꓱ ꓫꓵꓽ ꓒꓶꓻ ꓗꓴꓸ ꓫꓵꓽ ꓮ ꓡꓲ ꓗꓪ ꓡꓰ ꓟꓽ ꓙꓳ ꓥꓪ ꓟꓵꓽ ꓗꓪ ꓪꓴꓸ ꓡꓰ ꓥꓳ ꓐꓯ ꓠꓬ ꓜꓻ ꓙꓵꓽ ꓢꓲꓽ ꓒ ꓠꓴ ꓬꓰ ꓜꓻ ꓟ ꓮ ꓡꓲ ꓕꓲ ꓘꓹ ꓗꓪ ꓮ ꓡꓲ ꓕꓲ ꓡꓳ ꓒꓱ ꓗꓪ ꓜꓻ ꓞꓳ ꓦꓲ ꓟ ꓮ ꓡꓲ ꓫꓬꓹ ꓠꓹ ꓟ ꓮꓽ ꓙꓵ ꓠꓴ ꓔꓯ ꓓꓻ ꓥꓳ꓿ ꓠꓴ ꓮ ꓡꓲ ꓫꓬꓹ ꓗꓷ ꓫꓬꓹ ꓐꓯ ꓓꓴ ꓟ ꓬꓳ-ꓢꓷ ꓔꓯ ꓡꓯꓼ ꓙꓰ ꓩꓴ ꓡ ꓢꓲ ꓠꓲ ꓩ-ꓣꓳ ꓠꓯꓸꓼ ꓗꓪ ꓓꓵꓽˍ ꓟ ꓡꓯꓼ ꓠꓬꓲ ꓗꓷ ꓠꓬ ꓬꓳ-ꓢꓷ ꓔꓯ ꓗꓪ ꓔꓱꓹ ꓩꓴ ꓡ ꓢꓲ ꓠꓲ ꓠꓬꓲꓸ ꓟꓲ ꓠꓬ ꓬꓲ-ꓙꓲ ꓕꓲ ꓗꓴꓷꓼ ꓡꓱꓸꓼ ꓗꓪ ꓟ ꓙꓵꓽ ꓪ ꓟ ꓮꓽ ꓙꓵ ꓠꓬ ꓠꓴ ꓔꓯ ꓥꓳ꓿ ꓥ ꓠꓬ ꓬꓳꓸ ꓓꓵ ꓪ ꓔꓲ ꓐꓯ ꓖꓼ ꓥ ꓠꓬ ꓪ ꓔꓲ ꓟꓲꓽ ꓟꓯꓻ ꓢꓴ ꓟ ꓓꓻ ꓒ ꓟ ꓠꓯ ꓠꓴ ꓥꓳ ꓐꓯ ꓓꓴ ꓟ ꓕꓱ ꓡꓱ ꓐꓯ ꓩꓴ ꓡꓺꓳ꓿ ꓬꓲ-ꓙꓲ ꓕꓲ ꓗꓴꓷꓼ ꓡꓱꓸꓼ ꓔꓯ ꓙꓵꓽˍ ꓟ ꓬꓳ-ꓢꓷ ꓕꓲ ꓜꓶꓻ ꓡꓱꓸꓼ ꓗꓪ ꓬꓳ-ꓢꓷ ꓠꓬ 110 ꓘꓳꓼ ꓢꓯꓸ ꓔꓬ ꓬꓲ ꓜꓶꓻ ꓦꓬꓼ ꓠꓬꓲ ꓠꓯꓸꓼ ꓗꓪ ꓞꓳ ꓐꓳ ꓓꓽ ꓟ ꓞꓳ ꓐꓳˍ ꓐꓰ ꓟꓽ ꓠ ꓥꓳ ꓢꓯ꓿ ꓬꓲ ꓬꓲꓼ ꓞꓳ ꓑ ꓙꓽ ꓡꓰ ꓫꓵꓽ ꓞꓲ ꓣꓳ ꓟ ꓔꓯ ꓥ ꓟꓲ ꓬꓲ ꓠꓲ ꓦꓵꓻ ꓙ ꓘꓳ ꓫ ꓠ ꓐꓯˍ ꓟ ꓕꓲ ꓟꓵꓽ ꓗꓪ ꓦꓵꓻ ꓙ ꓢꓲ ꓠꓲ ꓖꓳ ꓡꓱ ꓢꓯꓼ ꓟꓬ ꓚꓬꓴ ꓙ ꓒ ꓒꓬꓱꓼ ꓡꓳ꓿ ꓬꓲ ꓬꓲꓼ ꓐꓴ ꓓꓵꓽ ꓙˍ ꓟ ꓠꓬ ꓬꓲ ꓛꓳ ꓑ ꓗꓷ ꓡꓰ ꓥꓳ ꓐꓯˍ ꓟ ꓡ ꓟꓽ ꓥ ꓢꓲ ꓠꓲ ꓬꓲ ꓔꓯ ꓬꓲ ꓪꓽ ꓔꓯ ꓦꓵꓻ ꓙ ꓢꓴ ꓖꓶ ꓤ ꓖꓶ ꓓꓳ ꓢꓴ ꓬꓳ-ꓢꓷ ꓒꓬꓱꓼ ꓡꓳ꓿ ꓕꓱ ꓟ ꓮꓸ ꓫꓵ ꓪꓴꓸ ꓠꓬꓲ ꓬꓳ-ꓢꓷ ꓐꓶꓽ ꓟꓵꓽ ꓗꓪ ꓬꓲ-ꓙꓲ ꓟꓵꓽ ꓗꓪ ꓙꓰ ꓚꓳ ꓚꓳ ꓢꓲ ꓠꓲ ꓬꓲ-ꓙꓲ ꓔꓯ ꓙꓵꓽ ꓢꓴ ꓗꓪꓽ ꓢꓴ ꓒꓬꓱꓼ ꓡ ꓡ꓿ ꓬꓲ ꓠꓯꓸꓼ ꓗꓪ ꓓꓯꓹ ꓟ ꓠꓲꓹ ꓟ ꓕꓱ ꓟ ꓠꓬ ꓮꓽ ꓐꓽ ꓮ ꓟ ꓔꓯ ꓠ ꓡꓳꓹ ꓒꓵꓽ ꓛꓳˍ ꓟ ꓠꓲꓹ ꓟ ꓒ ꓐꓲ ꓓꓯꓹ꓾ ꓪꓴ-ꓢ ꓔꓯ ꓙꓳ ꓒꓵꓽˍ ꓟ ꓠꓲꓹ ꓟ ꓬꓲ ꓠꓯꓸꓼ ꓗꓪ ꓒ ꓐꓲ ꓓꓯꓹ꓿ ꓖꓳ ꓡꓱ ꓠꓬꓲ ꓬꓲ ꓠꓬ ꓟꓽ ꓘꓶꓽ ꓘꓹ ꓟꓬꓱ ꓓꓳꓽ ꓟꓽ ꓧꓪ꓿ ꓪꓴ-ꓢ ꓡꓰ ꓬꓲ ꓔꓯ ꓬꓲꓼ ꓟꓬ ꓒꓶꓻ ꓗꓴˍ ꓟ ꓢꓷꓸ ꓠꓲꓹ ꓖꓶˍ ꓥ ꓟꓲ ꓮꓽ ꓐꓽ ꓤ ꓠꓲꓹ ꓫꓬꓹ ꓖꓪ ꓠꓲ ꓮꓽ ꓐꓽ ꓤ ꓠꓲꓹ ꓐꓯ ꓓꓴ ꓟꓲꓸ ꓓꓳꓽ ꓟꓽ ꓧꓪ꓿ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓐꓰ ꓕꓱ ꓡꓱ ꓐꓯ ꓗꓷ ꓕꓽ ꓪꓴ-ꓢ ꓠꓬ ꓬꓲ ꓐꓰ ꓔꓬ ꓟ ꓑꓶꓸ ꓓꓴ ꓬꓲ ꓪꓴꓸ ꓕꓲ ꓕꓳ ꓫꓸ ꓙꓵˍ ꓟ ꓠꓽ ꓠꓲ ꓐꓱ ꓓꓴꓽˍ ꓖꓶ ꓠꓬꓲꓽ ꓘꓳꓼ ꓗꓷ ꓡꓰꓳ ꓡ꓿ ꓮꓽ ꓡ ꓢ ꓘꓳꓼ ꓡꓲ ꓘꓳꓼ ꓛꓲ ꓠꓽ ꓠꓲ ꓟꓽ ꓮꓳ ꓟꓲ ꓬꓯꓼ ꓓꓴ ꓟ ꓮꓸ ꓔꓲ ꓬꓲ ꓐꓱ ꓶ ꓠꓬ ꓖꓳ ꓡꓱ ꓙꓳˍ ꓐꓷ꓿ ꓠꓲꓹ ꓟ ꓪꓴꓽ ꓧꓶ ꓓꓴ ꓶꓻ ꓡꓰ ꓟꓯꓻ ꓓꓴ ꓮꓽ ꓟꓬꓹ ꓫꓵꓽ ꓕꓱ ꓡꓱ ꓔꓳꓹ ꓜꓳꓽˍ ꓐꓷ ꓐꓯ ꓓꓴ ꓟ ꓔꓯ ꓪꓴꓸ ꓗꓪ ꓚꓵ ꓦ꓿ ꓖꓳ ꓡꓱ ꓥ ꓟꓲ ꓗꓸ ꓠꓯꓸ ꓪꓴ-ꓢ ꓡꓰ ꓬꓲ ꓔꓯ ꓶꓼ ꓛꓳ ꓫꓱꓹ ꓛꓳ ꓡ ꓝꓲ ꓢꓲ ꓶꓼ ꓤ ꓫꓱꓹ ꓤ ꓧꓳꓽ ꓖꓶ ꓡ ꓕꓲ ꓙꓵꓽ ꓟ ꓠꓽ ꓠꓲ ꓕꓲ ꓜꓶꓻ ꓡꓱꓸꓼ ꓗꓪ ꓬꓲ ꓐꓱ ꓶ ꓠꓬ ꓟꓬꓱ ꓓꓳꓽ ꓙꓳˍ ꓟ ꓶꓼ ꓛꓳ ꓫꓱꓹ ꓛꓳˍ ꓟ ꓪꓴ-ꓢ ꓤ ꓠꓱ ꓒꓬꓱꓼ ꓡ ꓐꓷ ꓐꓯˍ ꓟ ꓔꓯ ꓟꓳꓸ ꓕꓲ ꓘꓶꓽ ꓟ ꓬꓲ ꓪꓴꓸ ꓕꓲ ꓘꓶꓽ ꓓꓽ ꓟ ꓪꓴꓸ ꓗꓪ ꓚꓵꓸ ꓢꓲꓽ ꓓꓴ ꓬꓰ ꓡꓯ꓿ ꓮ ꓔꓯ ꓮ ꓟꓶ ꓕꓲ ꓟ ꓐꓶꓽ ꓟꓵꓽ ꓐꓶꓽ ꓒ ꓟꓵꓽ ꓐꓯˍ ꓟ ꓗꓪ ꓝꓮꓲ ꓕꓲ ꓟ ꓟ ꓔꓯ ꓕꓲ ꓧꓪꓹ ꓮ ꓔꓯ ꓕꓱ ꓢꓯꓼ ꓠꓲ ꓝꓮꓲ ꓕꓲ ꓟ ꓟ ꓠꓬ ꓬꓲ ꓚꓰ ꓬꓲ ꓪꓴꓸ ꓕꓳ ꓶ 13 ꓕꓱ 9 ꓝꓲꓸ ꓗꓪ ꓡꓳ-ꓔꓶ ꓟꓸ ꓟꓲ ꓙꓳˍ ꓡꓳ꓿ ꓮ-ꓐ-ꓡ-ꓦ ꓬꓲ ꓤ ꓓꓴ ꓡꓳ-ꓔꓶ꓾ ꓡꓳ-ꓔꓶ ꓮ-ꓐ-ꓡ-ꓦ ꓥ ꓟꓲ ꓞꓳ ꓐꓳ ꓞꓳ ꓬꓲꓼ꓾ ꓬꓲ ꓤ ꓓꓴ ꓡꓳ-ꓔꓶ ꓥ ꓟꓲ ꓞꓳ ꓐꓳ ꓞꓳ ꓬꓲꓼ꓿ ꓟꓲ ꓠꓯ ꓕꓱ ꓟ ꓠꓯꓸꓼ ꓗꓪ ꓬꓴ-ꓓ ꓟꓵꓽ ꓗꓪ ꓘꓷ-ꓠ ꓟꓵꓽ ꓗꓪ ꓛꓲ ꓕꓽ ꓦ ꓢꓲ ꓡꓲ ꓔ ꓕꓽ ꓠꓽ ꓗꓪ ꓮ-ꓐ-ꓡ-ꓦ ꓐꓰ ꓬꓲ ꓤ ꓓꓴ ꓡꓳ-ꓔꓶ ꓓ ꓕꓱ ꓡꓱ ꓙꓲ ꓓꓳ ꓠꓬꓲ ꓗꓹ ꓛꓲ ꓠꓬꓲ ꓡꓽ ꓚꓸ ꓤ ꓓꓳ ꓠꓬꓲ ꓑꓸ ꓑꓸ ꓤ ꓤ ꓠꓬꓲ ꓬꓰ ꓠꓬꓹ ꓕꓽ ꓬꓲ ꓠꓬ ꓗꓷ ꓛꓲ ꓡꓰ ꓕꓲ ꓚꓳꓹ ꓚꓳꓹ ꓕꓲ ꓡꓱꓸ ꓡꓱ ꓬꓲ ꓚꓳ ꓑꓸ ꓕꓲ ꓜꓴꓻ ꓟ ꓬꓲ ꓡꓳ ꓙꓳ꓿ ꓕꓱ ꓟ ꓫꓵꓽ ꓪꓴꓸ ꓠꓬꓲ ꓥ ꓡ ꓐꓯ ꓕꓯ ꓖꓴ ꓙꓱꓽ ꓤ ꓫꓵꓸ ꓖ ꓤ ꓖꓴ ꓟ ꓗꓪ ꓓꓶꓽ ꓡꓯꓽ ꓘꓳ ꓗꓸ ꓠꓬ ꓐꓷ ꓙꓳ꓿ ꓕꓱ ꓟ ꓥ ꓠꓴ ꓮ-ꓐ-ꓡ-ꓦ ꓕꓲ ꓛꓱꓽ ꓟ ꓢꓲ ꓥ ꓥ ꓠꓴ ꓚꓳ ꓑꓸ ꓮ-ꓐ-ꓡ-ꓦ ꓚꓳ ꓑꓸ ꓕꓲ ꓜꓴꓻ ꓟ ꓥ ꓠꓴ ꓥ ꓠꓴ ꓮ ꓣꓳ ꓮ ꓛꓲ ꓐꓴ ꓜꓽ ꓖꓴ ꓥ꓿ ꓕꓱ ꓟ ꓥ ꓠꓴ ꓡꓳ-ꓔꓶ ꓕꓲ ꓦꓲ ꓟ ꓜꓽ ꓖꓴ ꓥ ꓐꓯ ꓢꓲ ꓟꓲ ꓠꓯ ꓟ ꓔꓯ ꓫꓵꓸ ꓟ ꓔꓯ ꓦꓴ ꓪ ꓦꓴ ꓠꓬ ꓢꓲ ꓠꓲ ꓓꓶꓽ ꓡꓯꓽ ꓘꓳ ꓑꓲꓹ ꓡꓯꓽ ꓘꓳ ꓚꓴꓹ ꓡꓯꓽ ꓘꓳ ꓠꓲ ꓩꓴ ꓠꓬ ꓐꓷ ꓙꓳ꓿ ꓮ ꓡꓲ ꓟ ꓔꓯ ꓮ-ꓐ-ꓡ-ꓦ ꓢꓷꓸ ꓡꓰꓳ꓾ ꓡꓳ-ꓔꓶ ꓢꓷꓸ ꓡꓰꓳ꓿ ꓣꓳ ꓠꓬ ꓮꓽ ꓐ ꓜꓽ ꓕꓱ ꓡꓱ ꓥ ꓟ ꓑꓶꓸ ꓓꓴ ꓣꓳ ꓕꓱ ꓡꓱ ꓓꓶꓽ ꓡꓯꓽ ꓘꓳ ꓓꓴ ꓟꓽ ꓥ ꓡꓯ꓿ ꓣꓳ ꓟꓽ ꓓꓶꓽ ꓡꓯꓽ ꓘꓳ ꓖꓶ ꓣꓳ ꓚꓳ ꓑꓸ ꓟ ꓠꓲꓹ ꓜꓳ ꓡꓯꓽ ꓘꓳ ꓕꓽ ꓟꓽ ꓙꓵ ꓐꓯ ꓢꓲ ꓠꓲ ꓮ-ꓐ-ꓡ-ꓦ ꓠꓲ ꓐꓯ ꓖꓶ ꓪ꓿ ꓠꓴ ꓟꓲꓸ ꓕꓯꓽ ꓢꓲ ꓮꓽ ꓗ ꓠꓴ ꓪꓽ ꓓꓰꓺ ꓢꓲ ꓡꓳ ꓘꓪ ꓢꓲ ꓪꓽ ꓙꓱꓽ ꓢꓲ ꓮ ꓗꓪ ꓢꓲ ꓠꓴ ꓠꓲꓹ ꓫꓵˍ ꓟ ꓟꓵꓽ ꓗꓪ ꓢꓲ ꓐꓯ ꓕꓽ ꓬꓴ-ꓔ ꓬꓲꓽ ꓟ ꓗꓳ ꓐꓽ ꓢꓲ ꓗꓪ ꓐꓬꓱ ꓡꓱ ꓡꓱ ꓗꓹ ꓟ ꓬꓲ ꓓꓰꓽ ꓐꓱˍ ꓡꓰ ꓐꓰ ꓗꓹ ꓟ ꓫꓵꓸ ꓠꓲꓹ ꓛꓵꓽ ꓙꓳˍ ꓟ ꓟꓵꓽ ꓗꓪ ꓡꓳ ꓔꓶ ꓠꓬ ꓖꓳ ꓗꓪ ꓢꓲ ꓙꓬ ꓥ ꓐꓯˍ ꓥ꓿ ꓡꓳ ꓔꓶ ꓖꓳ ꓗꓪ ꓢꓲ ꓡ ꓕꓽ ꓬꓲ ꓖꓶ ꓐꓶꓽ ꓒ ꓟꓵꓽ ꓗꓪ ꓔꓬ ꓢꓴ ꓥꓳ ꓡꓳ ꓔꓶ ꓖꓶ ꓢꓳ-ꓓꓳ-ꓟ ꓐꓰ ꓮꓳ-ꓟꓷ-ꓡ ꓡꓳ ꓒꓱ ꓑ ꓕꓲ ꓗꓪ ꓢꓲ ꓖꓬꓳ꓿ ꓬꓲ ꓪꓴꓸ ꓕꓽ ꓠꓬ ꓟꓶ ꓔꓶꓸ ꓦꓲ ꓟ ꓬꓲ ꓐꓽ ꓬꓲ ꓐꓽ ꓬꓲ ꓐꓽ ꓫꓬꓹ ꓢꓲ ꓠꓲ ꓢꓳ-ꓓꓳ-ꓟ ꓡꓳ ꓒꓱ ꓬꓲ ꓐꓽ ꓢꓲ ꓗꓪ ꓪꓴꓸ ꓡꓰ ꓔꓶꓸ ꓗꓹ ꓠꓬ ꓪ ꓬꓰ ꓪ ꓬꓰ ꓥꓳ ꓐꓯ ꓠꓬ ꓢꓳ-ꓓꓳ-ꓟ ꓡꓳ ꓒꓱ ꓗꓪ ꓬꓲ ꓘꓴꓽ ꓠꓯꓸꓼ ꓗꓪ ꓡꓱꓼ ꓪ꓿ ꓕꓱ ꓡꓱ ꓡꓱꓼ ꓡ ꓕꓽ ꓡꓳ ꓔꓶ ꓬꓲ ꓫꓱꓹ ꓔꓯ ꓟꓳꓸ ꓡꓳꓸ ꓠꓬ ꓕꓯ ꓬꓲ ꓠꓯꓸꓼ ꓗꓪ ꓙꓳˍ ꓟ ꓬꓲ ꓫꓱꓹ ꓠꓬ ꓬꓳ-ꓢꓷ ꓔꓯ ꓟꓽ ꓫꓱꓸ ꓔ꓿ ꓬꓳ-ꓢꓷ ꓠꓽ ꓮ ꓡꓲ ꓥ ꓡꓰ ꓠꓲ ꓪꓴ-ꓢ ꓕꓱ ꓟ ꓔꓯ ꓕꓶꓻ ꓕꓶꓻ ꓜꓱꓽ ꓔꓳ ꓫꓵꓽ ꓠꓬꓹ ꓔꓳ ꓫꓵꓽ ꓬꓳ-ꓢꓷ ꓠꓲꓹ ꓟ ꓠꓽ ꓕꓱ ꓡꓱ ꓙꓳˍ ꓐꓷ꓿ ꓟꓲ ꓠꓯ ꓗꓹ ꓛꓲ ꓓꓴ ꓕꓯꓽ ꓢꓲ ꓒꓵꓽˍ ꓟ ꓠꓬ ꓪꓴ-ꓢ ꓥ꓿ ꓟꓲ ꓠꓯ ꓗꓹ ꓛꓲ ꓓꓴ ꓠꓽ ꓕꓲ ꓑꓹ ꓤ ꓗꓹ ꓛꓲ ꓥ ꓟꓲ ꓪꓴꓸ ꓡꓯꓼ ꓢꓱ ꓓꓴ ꓟ ꓓꓰꓽ ꓥꓳ꓿ ꓪꓴꓸ ꓡꓰ ꓪꓴ-ꓢ ꓟ ꓔꓲ ꓥ ꓐꓯ ꓓꓴ ꓬꓳ-ꓢꓷ ꓠꓯꓸꓼ ꓗꓪ ꓠꓬ ꓪꓴ-ꓢ ꓔꓯ ꓜꓲ ꓜꓲ ꓡꓰ ꓜꓱꓽ ꓔ꓿ ꓡꓳ ꓔꓶ ꓖꓳ ꓡꓱ ꓔ ꓡ꓿ ꓡꓳ ꓔꓶ ꓠꓬ ꓪꓴꓸ ꓡꓰ ꓟꓽ ꓜꓱꓽˍ ꓐꓷ ꓟ ꓟꓽ ꓜꓱꓽ꓿ ꓮꓸ ꓫꓵ ꓪꓴꓸ ꓠꓬꓲ ꓟꓽ ꓜꓱꓽˍ ꓡ꓿ ꓔꓬ ꓢ ꓟ ꓢꓳ-ꓓꓳ-ꓟ ꓡꓳ ꓒꓱ ꓗꓪ ꓛꓲ ꓕꓽ ꓟꓴꓽ ꓗꓪ ꓝꓲ ꓓꓴ ꓡ ꓪ꓿ ꓢꓳ-ꓓꓳ-ꓟ ꓡꓳ ꓒꓱ ꓔꓯ ꓗꓪ ꓮꓸ ꓔꓳꓸ ꓛꓴ ꓠꓹ ꓟ ꓐꓱ ꓟ ꓫꓸ ꓠꓯ ꓟꓶꓽ ꓟꓲ ꓑ ꓓꓳ ꓡ ꓠꓬ ꓮꓸ ꓔꓳꓸ ꓛꓴˍ ꓥꓳ꓿ ꓛꓰꓹ ꓠꓬ ꓪꓽ ꓚ ꓗꓳꓸ ꓛꓬ ꓡꓳ ꓢꓳ ꓔꓶꓹ ꓔꓯ ꓐꓯ ꓓꓴ ꓟ ꓕꓱ ꓡꓱ ꓟꓸ ꓡ ꓕꓽ ꓳꓸ ꓗꓪ ꓕꓲ ꓦꓬꓼ ꓬꓲꓼ ꓔ ꓐꓷ ꓟꓴꓽ ꓗꓪ ꓝꓲ ꓓꓴ ꓠꓬꓲꓽ ꓣꓳ ꓟ ꓡꓳ ꓔꓶ ꓦꓲ ꓗꓪ ꓢꓳ-ꓓꓳ-ꓟ ꓡꓳ ꓒꓱ ꓗꓪ ꓔꓬ ꓟ ꓞꓳ ꓑ ꓙꓽ ꓕꓲ ꓜꓴ ꓟ ꓔꓶ ꓟꓵꓽ ꓓꓵ ꓓꓵ ꓞꓳ ꓟꓴꓽ ꓞꓳ ꓡꓯꓸ ꓮꓽ ꓙꓵ ꓟ ꓡꓳ ꓔꓶ ꓦꓲ ꓗꓪ ꓚꓳꓸ ꓡ ꓑꓰꓹ ꓠꓲ ꓚꓳꓹ ꓠꓲ ꓢꓲ ꓕꓱ ꓙꓵꓽ ꓠꓲ ꓓꓶꓽ ꓓꓶ ꓩꓴ ꓓꓳꓽˍ ꓪ꓿ ꓮ ꓐꓶ ꓠꓴ ꓪꓽ ꓕꓲ ꓜꓴꓻ ꓞꓳ ꓡꓲꓽ ꓞꓳ ꓒꓲꓼ ꓖꓶ ꓟꓽ ꓢꓲ ꓕꓱ ꓡꓰ ꓕꓽ ꓬꓰ ꓐꓳ ꓐꓯ ꓖꓶ꓿ ꓪꓴꓸ ꓗꓪ ꓪꓰ ꓤ ꓠꓬꓲꓽ ꓣꓳ ꓟ ꓠꓲꓽ ꓢ ꓔ ꓐꓳ ꓧꓳꓽ ꓓꓳ ꓡꓯ꓾ ꓧꓳꓽ ꓓꓳ ꓡꓯ ꓕꓱ ꓡꓱ ꓐꓯ ꓪ꓿ ꓪꓴꓸ ꓕꓽ ꓡꓳꓽ ꓔꓶ ꓮꓸ ꓫꓵ ꓐꓯˍ ꓬꓲ ꓚꓰꓹ ꓪꓴꓸ ꓞꓲ ꓗꓴꓸ ꓕꓱ ꓦꓰꓼ ꓝꓲ ꓗꓪ ꓥꓪ ꓟꓲꓽ ꓙ ꓟꓶ ꓡꓯꓸ ꓠꓬꓲꓽ ꓫꓵꓸ ꓙꓳˍ ꓡꓳ꓿ ꓬꓲ ꓪꓽ ꓔꓯ ꓮ ꓡꓲ ꓬꓰ ꓟ ꓬꓰ ꓗꓹ ꓕꓱ ꓡꓱ ꓐꓯꓳ꓿ ꓠꓴ ꓟꓲꓽ ꓔꓯ ꓥ ꓠꓴ ꓠꓵ ꓢꓲ ꓧꓪꓸ ꓫꓵ ꓟꓽ ꓥ꓾ ꓠꓴ ꓟꓲꓽ ꓔꓯ ꓥ ꓠꓴ ꓟꓽ ꓠꓵ꓿ ꓥ ꓠꓴ ꓠꓽ ꓪꓴꓸ ꓗꓪ ꓞꓳ ꓑꓸ ꓙꓽ ꓟ ꓔꓯ ꓕꓲ ꓠꓵ ꓥ ꓐꓯ ꓪ꓿ ꓢꓳ-ꓓꓳ-ꓟ ꓡꓳ ꓒꓱ ꓔꓯ ꓪꓴ-ꓢ ꓦꓶꓻ ꓠꓲꓹ ꓬꓯꓼ ꓡ ꓟ ꓠꓬ ꓜꓽ ꓛꓳꓽ ꓜꓽ ꓦꓬꓼ ꓛꓳꓽ ꓧꓪ ꓟ ꓑꓶꓸ ꓓꓴ ꓪ ꓜꓲ ꓠꓬ ꓕꓱ ꓟ ꓑꓶꓸ ꓓꓴ ꓥ ꓡꓳ꓿ ꓜꓽ ꓟꓶ ꓜꓽ ꓔꓯ ꓟꓽ ꓠꓵ ꓙꓳ꓾ ꓞꓳ ꓑꓸ ꓜꓽ ꓔꓯ ꓕꓲ ꓠꓵ ꓙꓳ꓿ ꓕꓯ ꓕꓲ ꓚꓱꓹ ꓡꓳꓼ ꓬꓲ ꓕꓽ ꓗꓽ ꓖꓶ ꓗꓽ ꓓꓳꓽ ꓟꓽ ꓓ ꓕꓯ ꓟꓴꓽ ꓗꓪ ꓝꓲ ꓓꓴ ꓟ ꓠꓲ ꓕꓱ ꓡꓱ ꓪꓽ ꓟ ꓘꓴ ꓩꓴ ꓡ ꓕꓽ ꓖꓯ ꓡꓳꓽ ꓔꓶ ꓦꓲ ꓐꓽ ꓫꓵꓽ ꓫꓱꓹ ꓠꓬ ꓢꓴ ꓟ ꓠꓬ ꓛꓱꓼ ꓡꓰ ꓖꓳ ꓢꓲ ꓠꓬ ꓢꓲꓽ ꓠꓬꓲ ꓟꓽ ꓟꓳꓻ ꓢꓲ ꓕꓲ ꓦꓯ ꓫꓱꓹ ꓠꓬ ꓐꓯ ꓓꓴ ꓟ ꓥꓳ ꓢꓲ ꓗꓷ꓿ ꓳꓸ ꓟ ꓔꓯ ꓠꓬꓲ ꓠꓹ ꓕꓽ ꓡꓳꓽ ꓔꓶ ꓠꓲꓹ ꓟ ꓠꓯꓸꓼ ꓗꓪ ꓓꓯꓹ ꓟ ꓕꓱ ꓟ ꓠꓽ ꓝꓴꓲ ꓔꓯ ꓠꓬ ꓝꓴꓲ ꓟꓽ ꓢꓪꓸ ꓓꓳ ꓫꓵꓽ꓿ ꓬꓲ ꓟꓸ ꓟꓲꓽ ꓟꓽ ꓡꓳꓸ ꓓꓳ ꓡ꓿ ꓥ ꓟꓲꓽ ꓔꓯ ꓥ ꓟꓲꓽ ꓝꓴꓲ ꓡꓰ ꓬꓰ ꓬꓰ ꓗꓹ ꓐꓯ ꓟ ꓡꓰ ꓐꓰ ꓠꓴ ꓪꓽ ꓙꓳ ꓠꓬꓲ ꓔꓯ ꓔ ꓐꓯ ꓥ ꓟꓲꓽ ꓖꓶ ꓠꓲ ꓐꓯ ꓟ ꓡꓰ ꓐꓰ ꓝꓴꓲ ꓔꓯ ꓟꓽ ꓗꓽ ꓔ ꓟ ꓡꓳꓽ ꓔꓶ ꓠꓯꓸꓼ ꓗꓪ ꓕꓲ ꓙꓳ꓿ ꓪꓴ-ꓢ ꓔꓯ ꓕꓶꓻ ꓕꓶꓻ ꓟꓽ ꓠꓬꓽ ꓔ ꓐꓯ ꓟ ꓠꓬ ꓕꓳ ꓟ ꓪꓴꓸ ꓠꓬꓲ ꓐꓯ ꓓꓴ ꓟ ꓥ ꓪ꓿ ꓕꓱ ꓡꓱ ꓗꓷ ꓡꓰ ꓟ ꓦꓬꓼ ꓠꓬꓲ ꓠꓯꓸꓼ ꓗꓪ ꓡꓳꓽ ꓔꓶ ꓔꓯ ꓮ ꓡꓲ ꓬꓰ ꓟꓽ ꓠꓺ ꓫꓬꓹ ꓠꓲ ꓮ-ꓐ-ꓡ-ꓦ ꓒꓬꓱꓼ ꓟꓬ ꓔꓯ ꓡꓳꓸ ꓠꓬꓲ ꓢꓲ ꓠꓲ ꓬꓲ ꓚꓰꓹ ꓪꓴꓸ ꓕꓳ ꓶ 19 ꓕꓱ 29 ꓝꓲꓸ ꓗꓪ ꓮ-ꓐ-ꓡ-ꓦ ꓜꓽ ꓓꓴ ꓥ ꓟ ꓑꓶꓸ ꓓꓴ꓾ ꓬꓲ ꓫꓵꓹ ꓪꓴꓽ ꓥ ꓟ ꓑꓶꓸ ꓓꓴ꓾ ꓮ-ꓐ-ꓡ-ꓦ ꓔꓱꓸ ꓟꓽ ꓓ ꓟ ꓑꓶꓸ ꓓꓴ꓾ ꓖꓲ ꓡꓲ ꓖꓲ ꓡꓲ ꓟꓽ ꓫꓵˍ ꓟ ꓡꓳꓽ ꓔꓶ ꓐꓴ ꓕꓲ ꓦꓲ ꓠꓴ ꓟꓴꓽ ꓗꓪ ꓝꓲ ꓓꓴ ꓐꓯ ꓘꓶ ꓠ ꓠꓹ ꓔ ꓛꓲ ꓕꓽ ꓫꓬꓹ ꓖꓰ ꓐꓯ ꓖꓶ ꓟꓽ ꓖꓰ꓿ ꓕꓲ ꓔꓲ ꓢꓲ ꓟꓶ ꓓꓴꓽ ꓡꓰ ꓔꓲ ꓓꓳ ꓙꓳ꓿ ꓕꓲ ꓔꓲ ꓟ ꓟꓽ ꓜꓳꓽ ꓗꓪ ꓐꓯ ꓢꓲ ꓠꓲ ꓟꓴꓽ ꓗꓪ ꓝꓲ ꓓꓴ ꓟ ꓠꓬꓲꓽ ꓣꓳ ꓥꓳ ꓫꓬ ꓥ꓿ ꓡꓳꓽ ꓔꓶ ꓦꓲ ꓢꓲ ꓟ ꓔꓯ ꓕꓲ ꓐꓽ꓾ ꓡꓳꓽ ꓔꓶ ꓔꓯ ꓕꓲ ꓐꓽ ꓙꓳ ꓢꓲ ꓛꓽ ꓐꓲꓽ ꓗꓴ ꓕꓴ ꓠꓬꓲ ꓪꓽ ꓙꓳ ꓔꓶ ꓓꓯ ꓖꓰ꓿ ꓮ ꓕꓯ ꓮ ꓟꓶ ꓟꓴꓽ ꓗꓪ ꓝꓲ ꓓꓴ ꓕꓲ ꓟ ꓠꓬꓹ ꓢꓲꓽ ꓥꓳ꓿ ꓟꓴꓽ ꓗꓪ ꓝꓲ ꓓꓴ ꓔꓯꓹ ꓕꓲ ꓣꓳ ꓟ ꓠꓬ ꓬꓲ ꓟꓲꓽ ꓠꓬꓲꓽ ꓫꓵꓸ ꓙꓳ ꓥ꓿ ꓬꓲ ꓟꓲꓽ ꓠꓬꓲꓽ ꓫꓵꓸ ꓟ ꓕꓲ ꓟ ꓕꓲ ꓐꓽ ꓜꓱꓽ ꓢꓲ ꓠꓬꓲ ꓖꓳ ꓖꓰ꓿ ꓪꓴꓸ ꓠꓬꓲ ꓛꓲ ꓖꓳ ꓫꓸ ꓓ ꓠꓴ ꓟ ꓡ ꓠꓴ ꓢꓪ ꓠꓯ ꓟꓲ ꓠꓯ ꓔꓯ ꓧꓹ ꓬꓰ ꓡ ꓧꓹ ꓟ ꓬꓰ꓿ ꓟꓲ ꓠꓯ ꓠꓲꓹ ꓡꓶꓽ ꓟ ꓔꓯ ꓔꓲ ꓠꓲ ꓙꓵꓻ ꓕꓲ ꓔ ꓢꓲ ꓠꓲ ꓶꓹ ꓠꓶ ꓡꓰ ꓐꓰ ꓗꓪ ꓧꓳ ꓡ ꓜꓳꓽ ꓪ ꓡꓰ ꓢꓳ-ꓓꓳ-ꓟ ꓐꓰ ꓮꓳ-ꓟꓳ-ꓡ ꓡꓳ ꓒꓱ ꓗꓪ ꓜꓳꓽ ꓗꓹ ꓠꓬ ꓝꓴꓲ ꓠꓯꓸꓼ ꓗꓪ ꓝꓴꓲ ꓢꓯꓼ ꓟ ꓜꓸ ꓡꓰ ꓖꓴ꓾ ꓝꓴꓲ ꓶꓻ ꓟ ꓶꓻ ꓡꓰ ꓖꓴ꓿ ꓡꓯꓼ ꓪꓵ ꓞꓰꓹ ꓞꓰꓻ ꓜꓱꓽ ꓢꓲ ꓕꓲ ꓡꓰ ꓖꓴ ꓢꓲ ꓠꓲ ꓔꓲ ꓒꓳꓹ ꓕꓽ ꓡꓳꓸ ꓟ ꓟꓲ ꓕꓯ ꓡꓰ ꓙꓰ ꓟ ꓟꓲ ꓕꓯ ꓡꓰ ꓙꓰ ꓟ ꓐꓯ ꓠꓴ ꓟ ꓢꓯꓼ ꓟ ꓖꓶ ꓢꓲ ꓠꓲ ꓠꓲꓹ ꓢ ꓔꓶ ꓐꓯ ꓕꓽ ꓡꓳꓽ ꓔꓶ ꓦꓲ ꓢꓲ ꓟ ꓮꓸ ꓫꓵ ꓐꓯ ꓕꓯ ꓡꓰ ꓒꓳꓹ ꓩꓴ ꓡ ꓕꓽ ꓮꓸ ꓣꓱꓽ ꓧꓪꓽ ꓮꓸ ꓠꓬꓲꓽ ꓧꓪꓽ ꓬꓲ ꓪꓵꓽ ꓔꓳ ꓟ ꓮꓸ ꓔꓳꓸ ꓛꓴ ꓕꓽ ꓡꓰ ꓔ ꓒꓴ ꓟꓵꓽ ꓐꓯ ꓠꓲ ꓬꓲ ꓧꓳꓺ ꓟꓶꓽ ꓟ ꓔꓳꓸ ꓡꓯꓼ ꓥ꓿ ꓡꓳ ꓔꓶ ꓦꓲ ꓢꓲ ꓟ ꓒꓴ ꓟꓵꓽ ꓐꓯ ꓠꓲ ꓪꓴꓸ ꓡꓰ ꓮꓸ ꓔꓳꓸ ꓞꓹ ꓢꓯꓼ ꓑꓶꓸ ꓓꓴ ꓗꓷ ꓡꓰꓳ꓿ ꓮꓽ ꓠꓯ ꓡꓯꓼ ꓪꓵꓽ ꓞꓰꓹ ꓞꓰꓹ ꓙꓱꓽ ꓢꓲ ꓖꓳ ꓓꓳ ꓦ ꓖꓶ ꓠꓲ ꓡꓽ ꓡ ꓢ ꓟꓽ ꓡꓯꓼ ꓟꓲ ꓔꓲ ꓪꓴꓸ ꓡꓰ ꓔ ꓓꓴ ꓟ ꓠꓽ ꓮ ꓡꓲ ꓥ ꓟꓲ ꓡꓴꓽ ꓔꓶ ꓐꓴ ꓕꓲ ꓦꓲ ꓠꓯꓸꓼ ꓗꓪ ꓓꓵꓽ ꓔꓬ ꓟ ꓠꓽ ꓟꓲ ꓠꓯ ꓫꓱꓽ ꓟ ꓓꓵꓽ ꓔꓬ ꓫꓵꓽ꓾ ꓟꓲ ꓠꓯ ꓡꓲꓽ ꓟ ꓓꓵꓽ ꓔꓬ ꓫꓵꓽ ꓥ ꓐꓷ ꓐꓯˍ ꓟ ꓔꓯ ꓟꓳꓸ ꓢꓷꓸ ꓪ ꓓꓽ ꓥ꓿ ꓬꓲ ꓚꓰꓹ ꓪꓴꓸ 19 ꓕꓱ 39 ꓝꓲ ꓠꓯꓸꓼ ꓗꓪ ꓪꓴꓸ ꓗꓪ ꓢꓳ ꓪ ꓡꓳ ꓒꓱ ꓖꓶ ꓙꓳˍ ꓢꓲꓽ ꓥ꓿ ꓞꓳ ꓛꓳ ꓪꓽ ꓛꓳ ꓞꓰꓹ ꓣꓳ ꓫꓬꓼ ꓟꓽ ꓥ ꓟ ꓢꓳ-ꓓꓳ-ꓟ ꓐꓰ ꓳ-ꓟꓷ-ꓡ ꓡꓳ ꓒꓱ ꓑ ꓕꓲ ꓑ ꓠꓷꓼ ꓗꓪ ꓚꓬꓹ ꓟ ꓡꓳ ꓒꓱ ꓮꓽ ꓙꓵ ꓔꓯ ꓠꓬ ꓪꓴ-ꓢ ꓡꓰ ꓮꓸ ꓔꓳꓸ ꓛꓴ ꓖꓴ ꓟꓽ ꓙꓳ ꓪ꓿ ꓘꓳ ꓦ ꓓꓰꓽ ꓥꓳ꓿ ꓖꓳ ꓡꓱ ꓥ ꓟꓲ ꓮ-ꓐ-ꓡ-ꓦ ꓠꓲꓹ ꓬꓲ ꓛꓳ ꓑꓸ ꓚꓳ ꓟ ꓐꓴ ꓕꓲ ꓜꓴꓻ ꓟ ꓮꓸ ꓫꓵ ꓐꓯ ꓖꓴ ꓟꓽ ꓓ ꓞꓳ ꓤ ꓬꓲ ꓜꓴꓻ ꓟ ꓮꓽ ꓘꓶꓸ ꓙꓳ ꓥ꓿ ꓢꓳ ꓪ ꓡꓳ ꓒꓱ ꓖꓶ ꓕꓲ ꓗꓳꓹ ꓗꓪ ꓖꓶ ꓕꓲ ꓟ ꓙꓳˍ ꓢꓰꓽ ꓥ꓿ ꓞꓳ ꓤ ꓬꓲ ꓛꓳꓽˍ ꓟꓽ ꓞꓰꓻ ꓬꓰ ꓠꓯ ꓪꓴꓸ ꓡꓰ ꓥ ꓟꓲ ꓞꓳ ꓛꓳ ꓪꓽ ꓛꓳ ꓞꓰꓹ ꓖꓴ ꓡꓯꓼ ꓐꓯ ꓢꓲ ꓮꓸ ꓘꓴꓽ ꓟꓽ ꓗꓪ ꓬꓲ ꓪꓽ ꓢ ꓑꓸ ꓡ ꓠꓬꓹ ꓗ ꓠꓬꓹ ꓢꓲ ꓠꓲ ꓛꓱꓼ ꓡꓱꓼ ꓙꓲ ꓔꓳ ꓬꓲꓼ ꓩꓴ ꓔꓳ ꓬꓲꓼ ꓩꓴ ꓢꓲ ꓠꓲ ꓬꓲ ꓐꓹ ꓐ ꓗꓪ ꓐꓰ ꓓꓲꓽ ꓤ ꓠꓬꓲꓽ ꓣꓳ ꓦꓵꓻ ꓓꓳ ꓡ꓿ ꓟꓳꓻ-ꓮ-ꓐꓶ ꓒꓵꓽ ꓒ ꓐꓰ ꓯ-ꓟꓷꓼ ꓒꓵꓽ ꓒ ꓦꓵꓻ ꓓꓳ ꓡꓺꓳ꓿ ꓠꓴ ꓕꓱ ꓡꓱ ꓗꓹ ꓟ ꓠꓴ ꓢꓪꓸ ꓠꓬꓲ ꓛꓬ ꓪꓴ-ꓢ ꓔꓯ ꓥꓳ ꓔꓬ ꓡ ꓜꓱꓽ ꓦ ꓡ ꓟꓽ ꓜꓱꓽ ꓦ꓿ ꓮ ꓡꓲ ꓬꓲꓼ ꓟ ꓬꓲꓼ ꓫꓵꓽ ꓡ ꓢꓲ ꓮ ꓡꓲ ꓔꓳꓸ ꓟ ꓔꓳ ꓬꓲꓼ ꓫꓵꓽ ꓡ ꓢꓲ ꓟꓷꓽ ꓠꓷꓹ ꓡꓰ ꓮꓸ ꓘꓴꓽ ꓡꓰ ꓧꓽ ꓢꓲ ꓡꓳꓼ ꓔꓶ ꓓꓽ ꓗꓹ ꓠꓬ ꓦꓬꓼ ꓐ ꓐꓯ ꓓꓲꓽ ꓤ ꓠꓬꓲꓽ ꓣꓳ ꓦꓱ ꓓꓳ ꓡ꓿ ꓪꓴ-ꓢ ꓔꓯ ꓠꓽ ꓫꓸ ꓟꓴ ꓟ ꓡꓳ ꓮꓽ ꓙꓵ ꓛꓴ ꓖꓴ ꓡꓰ ꓢꓲ ꓠꓲ ꓥ ꓠꓴꓽ ꓕꓲ ꓦꓲ ꓢꓲ ꓡꓰ ꓜꓰꓻ ꓡ ꓝꓸ ꓠꓬꓲ ꓪꓴ-ꓢ ꓠꓴ ꓔꓯ ꓫꓸ ꓟꓴ ꓠꓽ ꓐꓯ ꓟꓽ ꓗꓴꓸ ꓟ ꓝꓴꓲ ꓓꓰꓽ ꓬꓰ ꓗꓹ ꓥꓶˍ ꓟ ꓓꓰꓽ ꓬꓰ ꓗꓹ ꓗꓸ ꓠꓯꓸ ꓡꓳ ꓔꓶ ꓚ ꓟꓬꓽ ꓗꓪ ꓙꓳˍ ꓡ꓿ ꓬꓲ ꓚꓰꓹ ꓪꓴ 19 ꓕꓱ 30 ꓝꓲꓸ ꓗꓪ ꓮꓸ ꓘꓴꓽ ꓗꓪ ꓔꓬ ꓖꓶ ꓐꓯ ꓕꓽ ꓪꓴꓸ ꓗꓪ ꓢꓱ ꓣꓳ ꓡꓯ꓿ ꓡꓳ ꓔꓶ ꓪꓴꓸ ꓗꓪ ꓢꓱ ꓖꓴ ꓪ꓿ ꓪꓴꓸ ꓗꓪ ꓙꓳ ꓮꓸ ꓘꓴꓽ ꓙꓳ ꓮ ꓗꓪ ꓚꓲꓸ ꓬꓰ ꓖꓶ ꓟꓽ ꓐꓯˍ꓾ ꓮ ꓗꓪ ꓠꓽ ꓬꓰ ꓖꓶ ꓟꓽ ꓐꓯˍ꓾ ꓬꓲ ꓫꓵꓽ ꓟꓳꓽ ꓟ ꓗꓪ ꓔꓵꓸ ꓪ ꓖꓶ ꓟꓽ ꓐꓯˍ꓾ ꓮꓸ ꓘꓴꓽ ꓗꓪ ꓢꓱ ꓣꓳ꓿ ꓕꓱ ꓡꓱ ꓫꓵꓽ ꓮ ꓟ ꓮꓸ ꓫꓵ ꓪꓴꓸ ꓠꓬꓲ ꓥ ꓐꓯ ꓕꓯ ꓡꓳ ꓔꓶ ꓠꓯꓸꓼ ꓗꓪ ꓠꓬ ꓪꓴ-ꓢ ꓔꓯ ꓟꓽ ꓣꓴ ꓕꓶꓻ ꓔ ꓟ ꓑꓶꓸ ꓓꓴ ꓬꓲ ꓢꓴ ꓖꓴ ꓙꓳˍ ꓐꓷ꓿ ꓣꓳ-ꓢꓷ ꓠꓯꓸꓼ ꓗꓪ ꓠꓬ ꓪꓴ-ꓢ ꓔꓯ ꓓꓽ ꓪꓴꓸ ꓣꓴ ꓕꓶꓻ ꓔ ꓟ ꓑꓶꓸ ꓓꓴ ꓟ-ꓠ-ꓢꓲˍ ꓐꓰ ꓬꓲ-ꓒ-ꓡꓲ꓾ ꓬꓳ-ꓢꓷ ꓤ ꓠꓬ ꓟ-ꓠ-ꓢꓲ ꓬꓲ-ꓒ-ꓡꓲ ꓕꓱ ꓡꓱ ꓔ ꓥꓳ ꓟ ꓥ ꓠꓬꓲ ꓙꓳˍ꓿ ꓪꓴꓸ ꓕꓽ ꓬꓲ-ꓢꓷ-ꓡꓰ ꓗꓴꓷꓼ 12 ꓗꓴꓷꓼ ꓟ ꓗꓪ ꓠꓴ ꓢꓪꓸ ꓠꓬꓲ ꓟ-ꓠ-ꓢꓲˍ ꓐꓰ ꓬꓲ-ꓒ-ꓡꓲ ꓠꓬꓲꓽ ꓩꓴꓸ ꓪꓳꓻ ꓡꓯꓼ ꓗꓷ ꓬꓳ-ꓢꓷ ꓠꓽ ꓟꓲ ꓠꓯ ꓗꓪ ꓡꓰ ꓠꓲ ꓚꓳ ꓪꓴꓸ ꓙꓵꓽ ꓪ ꓟ ꓡꓰ ꓠꓬꓲꓽ ꓩꓴꓸ ꓪ ꓢꓲ ꓠꓲ ꓬꓲ ꓐꓹ ꓐ ꓬ-ꓗꓴ ꓡꓰ ꓗꓷ ꓶꓼ ꓥꓳꓽ ꓙꓱꓽ ꓢꓲ ꓡꓯꓼ ꓒꓯꓹ ꓟ ꓫꓸ ꓫꓸ ꓪ ꓐꓯ ꓠꓲ ꓙꓱꓽ ꓛꓳ ꓓꓳˍ ꓐꓯ ꓥꓳ ꓢꓯ꓿ ꓕꓯ ꓡꓰ ꓙꓳˍ ꓟ ꓮ ꓐꓶ ꓗꓷ ꓮ ꓒꓴ ꓟ ꓕꓲ ꓛꓱꓽ ꓢꓲ ꓐꓳ ꓐꓯ ꓖꓶ ꓕꓽ ꓪꓳꓹ ꓥ ꓢꓷꓸ ꓥ ꓐꓯ ꓢꓲ ꓠꓲ ꓮ ꓒꓴ ꓟ ꓔꓯ ꓠꓬ ꓡꓯꓼ ꓶꓸ ꓙꓱꓽ꓾ ꓮ ꓓꓶꓸ ꓟ ꓔꓯ ꓠꓬ ꓡꓯꓽ ꓘꓳ ꓙꓱꓽ ꓕꓱ ꓡꓱ ꓬꓲꓼ ꓠꓬ ꓢꓲ ꓠꓲ ꓬꓲ-ꓒ-ꓡꓲ ꓐꓰ ꓟ-ꓠ-ꓢꓲ ꓞꓳ ꓪꓴꓽ ꓓꓽ ꓟ ꓬꓲ-ꓢꓷ-ꓡꓰ ꓗꓴꓷꓼ ꓗꓪ ꓙꓳˍ ꓓꓴ ꓟ ꓥ ꓪ꓿ ꓮ ꓡꓲ ꓔ ꓬꓲ ꓑꓶꓸ ꓞꓰꓻ ꓡꓰ ꓡ ꓟꓽ ꓞꓰꓻ ꓡꓰ ꓪꓴꓽ ꓡ ꓟꓴ ꓡ ꓚꓱꓹ ꓢꓯꓼ ꓙꓳ ꓡ ꓚꓱꓹ ꓒꓬꓱꓼ ꓡꓳ ꓫꓬꓹ ꓐꓷ꓿ ꓪꓴ-ꓢ ꓔꓯ ꓕꓶꓻ ꓕꓶꓻ ꓟꓽ ꓣꓳ ꓦ ꓢꓲ ꓟ ꓡ ꓮꓸ ꓘꓴꓽ ꓢꓴ ꓪꓰ ꓖꓴ ꓪ꓿ ꓮꓸ ꓘꓴꓽ ꓗꓪ ꓪꓴꓸ ꓗꓪ ꓚꓳ ꓬꓲ ꓚ ꓟꓲꓽ ꓖꓶ ꓟꓽ ꓙꓳ ꓪ꓿ ꓪꓴꓸ ꓗꓪ ꓚꓳ ꓓꓳ ꓡ ꓜꓴ ꓟ ꓓꓰꓽ ꓤ ꓠꓬꓲꓽ ꓣꓳ ꓟ ꓡꓰ ꓟꓳꓻ ꓐꓷ ꓮꓸ ꓟꓶ ꓡ ꓞꓳ ꓗ ꓡ ꓢꓲ ꓪꓴ-ꓢ ꓔꓯ ꓛꓳꓽ ꓙꓳ ꓢꓴ ꓔꓳꓹ ꓢꓴ ꓒꓬꓱꓼ ꓡꓳ꓿ ꓬꓲꓼ ꓤ ꓠꓬꓲ ꓤ ꓐꓴ ꓠꓬꓲꓸ ꓟꓲ ꓣꓳ ꓜꓴꓻ ꓥ ꓟꓲ ꓐꓶꓽ ꓟꓵꓽ ꓗꓪ ꓔꓬ ꓥꓳ꓿ ꓐꓶꓽ ꓟꓵꓽ ꓗꓪ ꓮꓽ ꓐꓽˍ ꓟ ꓟꓽ ꓛꓲ ꓟꓵꓽ ꓟ ꓗꓪ ꓮ ꓑ ꓮ ꓬꓯꓼ ꓟꓽ ꓕꓳꓼ ꓡꓳ ꓟ ꓗꓪ ꓣꓳ ꓥ ꓟꓲ ꓔꓲ ꓗꓪ ꓕꓳꓼ ꓔꓬ ꓥ꓿ ꓠꓴ ꓮ ꓡꓲ ꓬꓰˍ ꓐꓯ ꓠꓴ ꓒ ꓠꓴ ꓟ ꓠꓴ ꓔꓯ ꓡꓳꓸ ꓙ ꓐ ꓡ ꓡ꓿ ꓠꓻ ꓑ ꓠꓹ ꓬꓯꓼ ꓕꓲ ꓗꓪ ꓡ ꓢꓲ ꓥ ꓡꓲ ꓑ ꓐꓴ ꓮꓽ ꓚꓵ ꓐꓰ ꓬꓰ ꓟ ꓐꓰ ꓠꓴ ꓔꓯ ꓮ ꓡꓲ ꓟ ꓬꓰ ꓟꓸ ꓡ ꓡ꓿ ꓟꓸ ꓡ ꓢꓴ ꓟꓽ ꓙꓳ꓿ ꓩꓴ ꓗꓷˍ ꓟ ꓒꓬꓱꓼ ꓡꓳ꓿ ꓙꓲꓻ ꓒꓶꓽ ꓕꓳ ꓕꓲ ꓘꓶꓽ ꓓꓳ ꓡꓰ ꓠꓲ ꓥ ꓜꓳ ꓙꓲꓻ ꓒꓶꓽ ꓕꓽ ꓓꓳ ꓐꓰ ꓮ ꓟ ꓕꓲ ꓗꓪ ꓡ ꓢꓲ ꓟꓸ ꓡ ꓡ꓿ ꓮꓽ ꓐꓽ ꓕꓲ ꓗꓪ ꓡ ꓢꓲ ꓢꓲ ꓗꓹ ꓟ ꓠꓲ ꓓꓶꓽˍ ꓠꓲ ꓦ ꓞꓳ ꓡ ꓞꓳ ꓗ ꓡ ꓓꓰ ꓬꓰ ꓢꓲ ꓐꓷ ꓮ ꓟ ꓠꓲ ꓗꓹ ꓫꓵ ꓡ ꓡ꓿ ꓗꓹ ꓫꓵ ꓢꓴˍ ꓟꓲ ꓟꓽ ꓙꓳ꓾ ꓟꓸ ꓢꓴˍ ꓟꓲ ꓟꓽ ꓙꓳ꓿ ꓬꓳ-ꓢꓷ ꓔꓯ ꓖꓶ ꓬꓲ-ꓙꓲ ꓟꓵꓽ ꓗꓪ ꓛꓲ ꓕꓽ ꓢꓯꓼ ꓖꓶ ꓢꓴ ꓟꓽ ꓙꓳ꓿ ꓟꓸ ꓒꓬꓽ ꓢꓴˍ ꓓꓰꓽ ꓗꓶꓸ ꓫꓵꓽ ꓠꓬꓲ ꓢꓴˍ ꓓꓰꓽ ꓬꓳ-ꓢꓷ ꓠꓯꓸꓼ ꓗꓪ ꓐꓲ ꓔ꓾ ꓠꓲꓹ ꓖꓳꓼ ꓢꓴˍ ꓓꓰꓽ ꓐꓲ ꓔ꓿ ꓖꓳ ꓡꓱ ꓥ ꓟꓲ ꓬꓳ-ꓢꓷ ꓮ ꓡꓲ ꓔ ꓪꓴ-ꓢ ꓔꓯ ꓠꓲꓹ ꓟ ꓟꓽ ꓫꓸ ꓡꓰ ꓝꓲ ꓕꓶꓻ ꓕꓶꓻ ꓡꓰ ꓕꓱ ꓡꓱ ꓬꓰ ꓕꓽ ꓠꓽ ꓬꓲ ꓟꓶꓽ ꓗꓪ ꓠꓽ ꓮ ꓡꓲ ꓥ ꓟꓲ ꓪꓴꓸ ꓔꓲꓸ ꓡꓱꓼ ꓓꓴ ꓟꓽ ꓙꓳ꓿ ꓮ ꓡꓲ ꓥ ꓟꓲ ꓓꓯ ꓡ ꓓꓴ ꓔꓲ ꓥ ꓐꓷ ꓐꓯˍ ꓟ ꓔꓯ ꓟꓳꓸ ꓕꓱ ꓡꓱ ꓡꓳꓹ ꓢꓷꓹ ꓓ ꓥ꓿ ꓟꓴꓽ ꓖꓪ ꓘꓴ 12 ꓕꓱ 12 ꓝꓲꓸ ꓗꓪ ꓙꓵꓻ ꓫꓬ ꓢꓴ ꓔꓯ ꓠꓬ ꓢꓲꓹ ꓐꓯ ꓜꓻ ꓐꓰ ꓔ ꓫꓳ ꓜꓲˍ ꓡꓰ ꓐꓰ ꓪꓴꓽ ꓡ ꓝꓸ ꓥꓳ ꓐꓯˍ ꓟ ꓪꓴ-ꓢ ꓐꓯ ꓘꓶꓽ ꓥꓳ꓿ ꓢꓲꓹ ꓐꓯ ꓜꓲ ꓔ ꓫꓳ ꓜꓲˍ ꓫꓵꓽ ꓥ ꓡ꓿ ꓮꓽ ꓙꓵ ꓓꓯ ꓢ ꓟꓴ ꓠ ꓔꓬ ꓝꓲ ꓠꓲ ꓐꓯˍ ꓟ ꓬꓲ ꓟꓸ ꓟꓲꓽ ꓥꓳ ꓡꓯ꓿ ꓟꓴˍ ꓟ ꓙꓰ ꓗꓪ ꓠꓬꓲ ꓔ ꓝꓲ ꓓꓴ ꓥ꓿ ꓪꓴ-ꓢ ꓤ ꓠꓱ ꓐꓴ ꓔꓯ ꓠꓽ ꓕꓱ ꓡꓱ ꓐꓯꓳ꓿ ꓙꓵꓽ ꓗ ꓐꓯ ꓟ 28 ꓕꓱ 13 ꓝꓲꓸ ꓗꓪ ꓠꓴ ꓪꓽ ꓔꓯ ꓠꓬ ꓬꓲ ꓟꓶ ꓠꓬ ꓟꓽ ꓗꓷ ꓡꓰ ꓝꓲ ꓣꓳ ꓘꓰꓸ ꓟ ꓔꓯ ꓒꓬꓱꓼ ꓡ ꓝꓲ ꓓꓴ ꓥ ꓐꓯꓳ꓿ ꓞꓳ ꓤ ꓕꓱ ꓟ ꓣꓳ ꓓꓵꓽ ꓟ ꓒꓵꓽˍ ꓡ꓾ ꓬꓲ ꓟꓶ ꓟ ꓒꓵꓽˍ ꓡ꓿ ꓠꓴ ꓓꓵꓽ ꓙ ꓠꓬꓲ ꓬꓲ ꓟꓶ ꓟꓽ ꓘꓳ꓾ ꓬꓲ ꓘꓳ ꓟꓽ ꓗꓴꓸ꓾ ꓮ ꓫꓵ ꓬꓲ ꓟꓽ ꓗꓴꓸ꓾ ꓬꓲ ꓜꓽ ꓬꓲ ꓜꓽ ꓟꓽ ꓗꓴꓸ꓿ ꓣꓳ ꓓꓵꓽ ꓟ ꓗꓪ ꓐꓰ ꓐꓰ ꓖꓰ ꓚꓬꓴ ꓠꓬ ꓪꓴꓸ ꓗꓪ ꓬꓲ ꓟꓶ ꓟꓽ ꓫꓳ ꓡꓳ ꓐꓯ ꓖꓼ ꓚꓬꓴ ꓟ ꓕꓲ ꓔꓲ ꓥ ꓪ꓿ ꓪꓴ-ꓢ ꓠꓬ ꓬꓲ ꓔꓯ ꓙꓳ ꓒꓵꓽ ꓢꓴ ꓬꓲ ꓤ ꓬꓲ ꓠꓱ ꓔꓯ ꓠꓬ ꓐꓶꓽ ꓟꓵꓽ ꓗꓪ ꓔꓬ ꓥ ꓟꓲ꓾ ꓢꓳ ꓟꓵꓽ ꓗꓪ ꓔꓬ ꓠ ꓗꓷ ꓡꓰ ꓥ ꓟꓲ꓾ ꓬꓲ ꓟꓶ ꓠꓽ ꓟꓽ ꓗꓷ ꓡꓰ ꓝꓲ꓿ ꓪꓴꓸ ꓓꓵ ꓔꓲ ꓗꓷ ꓡꓰ ꓝꓲ ꓓꓴ ꓥ꓿ ꓬꓳ-ꓢꓷ ꓖꓶ ꓣꓳ ꓓꓵ ꓗꓷ ꓡꓰ ꓠꓴ ꓟ ꓥ ꓪ꓿ ꓣꓳ ꓠꓬ ꓬꓳ-ꓢꓷ ꓡꓰ ꓓꓽ ꓠꓬꓲ ꓠꓽ ꓟꓽ ꓒꓬꓱꓼ ꓡ ꓥ ꓟꓲ꓾ ꓪꓴ-ꓢ ꓠꓬ ꓣꓳ ꓔꓯˍ ꓟꓲ ꓬꓲ ꓖꓳ ꓡꓱ ꓔꓲ ꓠꓲ ꓢꓳ ꓠꓯꓸ ꓘꓪ ꓟꓽ ꓗꓷ ꓡꓰ ꓗ ꓑꓳꓸ ꓓꓰ ꓛꓵꓽ ꓓꓯ ꓥꓳ ꓐꓯˍ ꓟ ꓬꓲ ꓟꓸ ꓟꓲ ꓔꓲ ꓥ ꓪ꓿ ꓕꓱ ꓡꓱ ꓔ ꓟꓽ ꓑꓶꓸ ꓓꓴ ꓠꓬꓲꓸ ꓟꓲ ꓞꓳ ꓡꓯꓸ ꓪꓽ ꓡꓯꓸ ꓐꓴ ꓢ ꓤ ꓢ ꓟ ꓐꓴ ꓢꓯꓼ ꓖꓶ ꓠꓲꓹ ꓫꓵˍ ꓟ ꓠꓬ ꓕꓱ ꓡꓱ ꓥꓳ꓿ ꓠꓴ ꓠꓲꓹ ꓟ ꓠꓯꓸꓼ ꓗꓪ ꓬꓳ-ꓢꓷ ꓠꓲꓹ ꓟ ꓕꓱ ꓟ ꓓꓯꓹ ꓝꓲ ꓠꓹ ꓟ ꓮꓽ ꓘꓶꓸ ꓣꓳ ꓚꓲ ꓥ꓿ ꓡꓳ-ꓔꓷ ꓠꓲꓹ ꓟ ꓟ ꓥꓳ ꓐꓯ ꓠꓬ ꓐꓶꓽ ꓒ ꓡ ꓞꓳ ꓔꓯ ꓢꓳ ꓖꓬꓱ ꓫꓵ꓿ ꓐꓶꓽ ꓒ ꓡ ꓞꓳ ꓮ ꓡꓲ ꓬꓰ ꓠꓬ ꓖꓳ ꓡꓱ ꓬꓰ ꓢꓲ ꓢꓳ-ꓓꓳ-ꓟ ꓢꓴ ꓮ ꓡꓲ ꓬꓰ ꓠꓬ ꓖꓳ ꓡꓱ ꓬꓰ꓾ ꓦꓬꓼ ꓛꓳꓽ ꓮ ꓡꓲ ꓧꓪ ꓠꓬ ꓖꓳ ꓡꓱ ꓧꓪ ꓖꓳ ꓡꓱ ꓧꓪ ꓢꓲ ꓠꓲ ꓬꓲ ꓟꓶꓽ ꓗꓪ ꓠꓬ ꓮꓸ ꓘꓴꓽ ꓢꓴ ꓬꓲ ꓓꓴ ꓟ ꓥꓳ꓿ ꓖꓳ ꓡꓱ ꓥ ꓟꓲ ꓬꓳ-ꓢꓷ ꓠꓽ ꓐꓶꓽ ꓒ ꓬꓲ-ꓙꓲ ꓡ ꓞꓳ ꓫꓱꓹ ꓔꓯ ꓟꓽ ꓛꓳ꓾ ꓐꓶꓽ ꓒ ꓡꓲꓽ ꓔꓯ ꓟꓽ ꓖꓼ꓿ ꓮ ꓡꓲ ꓥ ꓡꓰ ꓠꓲ ꓥ ꓪꓴ-ꓢ ꓥ ꓔꓯ ꓦꓵꓻ ꓙ ꓢꓴ꓾ ꓥ ꓔꓯ ꓡꓳꓸ ꓙ ꓢꓴ꓾ ꓥꓪ ꓐꓱ ꓶ ꓥꓪ ꓔꓯ ꓠꓲꓹ ꓠꓵ ꓢꓴ꓾ ꓢꓯꓼ ꓟꓬ ꓖꓶ ꓢꓴ꓾ ꓥꓪ ꓪꓴ-ꓢ ꓔꓯ ꓠꓲꓹ ꓟ ꓫꓸ ꓚꓱꓽ ꓟ ꓠꓬ ꓥꓪ ꓕꓲ ꓘꓶꓽ ꓡꓰ ꓟꓽ ꓬꓰ ꓐꓯ ꓠꓴ ꓟ ꓬꓲ ꓠꓯꓸꓼ ꓗꓪ ꓜꓶꓸ ꓜꓶꓸ ꓡꓰ ꓕꓱ ꓡꓱ ꓓꓵꓽ ꓙ ꓞꓷꓹ ꓔ ꓟ ꓑꓶꓸ ꓓꓴ ꓪꓴ-ꓢ ꓟꓲ ꓬꓲ ꓔꓯ ꓠꓲꓹ ꓠꓵ ꓢꓲ ꓬꓲ ꓜꓶꓻ ꓗꓪ ꓪꓴ-ꓢ ꓡꓰ ꓚꓬꓴ ꓙ ꓔꓬ ꓥ ꓟꓲ ꓕꓽ ꓟꓲ ꓡꓰ ꓝꓲ꓿ ꓠꓬꓲꓸ ꓟꓲ ꓕꓱ ꓗꓪ ꓐꓶꓽ ꓟꓵꓽ ꓗꓪ ꓛꓲ ꓡ ꓢꓴ ꓮ ꓡꓲ ꓕꓲ ꓣꓳˍ ꓟꓲ ꓬꓲ ꓜꓲ ꓧꓪꓸ ꓛꓲ ꓪꓴ-ꓢ ꓔꓯ ꓪꓽ ꓘꓴ ꓐꓹ ꓐ ꓪꓴ-ꓢꓺꓳ꓾ ꓥꓪ ꓠꓴꓽ ꓟꓲꓽ ꓬꓲꓻ ꓑꓶꓸ ꓖꓶ ꓟꓽ ꓙꓳ꓾ ꓒꓴ ꓧꓪꓽ ꓚꓱꓹ ꓖꓶ ꓟꓽ ꓙꓳ꓾ ꓜꓽ ꓠꓽ ꓜꓽ ꓠ ꓔ ꓪ꓾ ꓜꓽ ꓓꓴ ꓟ ꓖꓹ ꓫꓵꓽ ꓟꓽ ꓜꓽ ꓡ ꓪ꓾ ꓦ ꓐ ꓕꓲ ꓟ ꓕꓲ ꓟ ꓣꓱꓽ ꓟ ꓡꓳ꓿ ꓠꓴ ꓓꓵꓽ ꓙˍ ꓡ꓿ ꓐꓹ ꓐ ꓪꓴ-ꓢꓺꓳ꓾ ꓠꓴ ꓟꓲꓽ ꓥꓪ ꓕꓱ ꓗꓪ ꓔꓬ ꓥ꓿ ꓠꓴ ꓮ ꓡꓲ ꓖꓶ ꓥ ꓔꓯ ꓟꓽ ꓠꓬꓲ ꓠꓹ ꓔꓲ ꓕꓽ ꓗꓷ ꓢꓲ ꓙꓲ ꓙꓲ ꓔꓲ ꓠꓬꓲ ꓠꓹ ꓙꓳ ꓡꓯ꓿ ꓠꓴ ꓤ ꓥꓪ ꓕꓱ ꓗꓪ ꓔꓬ ꓥ꓿ ꓮ ꓡꓲ ꓖꓶ ꓠꓴ ꓢꓷꓸˍ ꓥꓳ꓾ ꓐꓹ ꓐ ꓪꓴ-ꓢ ꓠꓴ ꓔꓯˍ ꓡꓰ ꓦ ꓡꓱ ꓐꓳˍ ꓥꓳ ꓐꓯˍ ꓟ ꓣꓳ ꓥ ꓟꓲ ꓖꓳ ꓡꓱ ꓥꓳ ꓕꓽ ꓠꓽ ꓕꓲ ꓫꓵꓽ ꓟꓽ ꓥ ꓔ ꓪꓽ ꓡꓰ ꓔ ꓥ ꓟꓲ ꓢꓳ ꓠꓲ ꓠꓬꓲ ꓟꓽ ꓟꓵ ꓔ ꓥ ꓟꓲ ꓬꓲ ꓟꓶꓽ ꓗꓪ ꓪꓴ-ꓢ ꓡꓰ ꓣꓳ ꓐꓱ ꓜꓶꓻ ꓠꓯꓸꓼ ꓗꓪ ꓠꓬ ꓛꓵꓽ ꓔꓴ ꓡ ꓓꓴ ꓟꓬꓱ ꓓꓳꓽ ꓙꓳ ꓡ ꓓꓴ ꓥ ꓠꓬ ꓣꓳ ꓥ ꓟꓲ ꓔꓬ ꓢ ꓙꓳ ꓢ ꓡ ꓚꓱꓹˍ ꓟꓲ ꓕꓱ ꓡꓱ ꓗꓹ ꓫꓵꓽ ꓥ ꓪ꓿ ꓕꓱ ꓟ ꓠꓬ ꓙꓵꓽ ꓢꓴ ꓣꓳ ꓢꓷꓸ ꓓꓴ ꓟ ꓥꓳ꓿ ꓞꓳ ꓤ ꓜꓶꓻ ꓠꓯꓸꓼ ꓗꓪ ꓠꓬ ꓬꓲ ꓪꓴꓸ ꓕꓽ ꓠꓽ ꓠꓲ ꓣꓳ ꓜꓶꓻ ꓪꓴꓸ ꓔꓴˍ ꓕꓽ ꓠꓽ ꓠꓲ ꓘꓱꓹ ꓓꓻ ꓟꓽ ꓘꓱꓹ ꓓꓻ ꓘꓱꓽ ꓠꓬ ꓟ ꓡꓰ ꓐꓰ ꓧꓪꓽ ꓐꓲ ꓚ ꓟ ꓚꓵꓹ ꓞꓰꓻ ꓓꓻ ꓟꓽ ꓓ ꓚꓵꓹ ꓠꓬ ꓪ ꓡꓰ ꓠꓴ ꓔꓯ ꓜꓻ ꓠꓬꓲ ꓫꓵꓽ ꓠꓬ ꓟ ꓬꓲ ꓫꓵꓽ ꓬꓲ ꓙꓽ ꓮꓽ ꓘꓶꓸ ꓚꓵꓹ ꓠꓬꓲ ꓡ ꓥ꓿ ꓬꓳ-ꓢꓷ ꓔꓯˍ ꓟꓲ ꓚꓵꓹ ꓠꓬꓲ ꓗꓷ ꓮ ꓡꓲ ꓚꓵꓽ ꓡꓰ ꓚꓵꓹ ꓞꓰꓻ ꓟꓽ ꓓ ꓟ ꓑꓶꓸ ꓓꓴ ꓜꓰꓻ ꓡꓰ ꓧꓪ ꓡꓰ ꓥꓳ꓿ ꓠꓬꓲꓸ ꓟꓲ ꓠꓴˍ ꓐꓰ ꓥꓪ ꓔꓯˍ ꓟꓲ ꓫꓵꓽ ꓠꓬꓲ ꓜꓻ ꓠꓬ ꓟ ꓐꓰ ꓬꓲ ꓫꓵꓽ ꓙꓲꓽ ꓔꓳꓹ ꓜꓳꓽˍ ꓟ ꓔꓳꓹ ꓜꓳꓽ ꓟꓽ ꓒꓲꓸ ꓒꓲꓸ ꓔꓳꓹ ꓜꓳꓽ ꓡ ꓟ ꓠꓲꓹ ꓟ ꓫꓸ ꓓꓴˍ ꓓꓰꓽ ꓐꓯ ꓠ ꓟꓽ ꓔ ꓖꓶ ꓢꓴ ꓮꓽ ꓔꓳ ꓣꓳ ꓔꓯ ꓑꓱꓽˍ ꓟ ꓣꓳ ꓔꓯ ꓐꓯˍ ꓟ ꓬꓲ ꓫꓵꓽ ꓙꓲꓽˍ ꓓꓰꓽ ꓠꓲꓹ ꓟ ꓗꓹ ꓛꓲ ꓓꓴ ꓟꓽ ꓙꓳˍ ꓟ ꓟꓲ ꓮꓽ ꓟꓬꓹ ꓔꓳꓹ ꓜꓳꓽ ꓚꓰꓼ ꓥ꓿ ꓖꓳ ꓡꓱ ꓥ ꓟꓲ ꓮ ꓡꓲ ꓔꓳꓹ ꓡꓰ ꓔꓳꓹ ꓜꓳꓽ ꓪꓴ-ꓢ ꓠꓴ ꓔꓯ ꓔꓲ ꓠꓲ ꓥ ꓠꓲ ꓟꓽ ꓡꓳ ꓗꓷ ꓠꓲꓹ ꓟ ꓫꓸ ꓚꓱꓹ ꓟ ꓠꓲ ꓥ ꓠꓹ ꓟꓽ ꓬꓲ꓿ ꓮ ꓡꓲ ꓥ ꓟꓲ ꓐꓹ ꓐ ꓪꓴ-ꓢ ꓥꓪ ꓚꓲ ꓛꓬ ꓢꓯꓼ ꓗꓪ ꓐꓰ ꓠꓴ ꓚꓱꓹ ꓗꓪ ꓥꓪ ꓠꓴ ꓛꓳ ꓫꓱꓽ ꓟꓽ ꓐ ꓡ꓿ ꓠꓴ ꓡꓰ ꓥꓪ ꓠꓴ ꓔꓯ ꓬꓰ ꓙ ꓡꓯ꓿ ꓥꓪ ꓜꓶꓻ ꓗꓪ ꓥ ꓟꓲ ꓠꓴ ꓡꓰ ꓥꓪ ꓠꓴ ꓔꓯ ꓧꓳꓽ ꓙ ꓡꓯ ꓐꓰ ꓣꓳ ꓕꓱ ꓡꓱ ꓓꓰꓽ ꓙ ꓗꓴꓸ ꓔ ꓕꓽ ꓠꓽ ꓮ ꓡꓲ ꓥ ꓟꓲ ꓣꓳ ꓜꓶꓻ ꓔꓯ ꓣꓳ ꓜꓶꓻ ꓔꓯ ꓪꓴ-ꓢ ꓡꓰ ꓡꓳꓸ ꓙ ꓔꓬ ꓢꓲ ꓠꓲ ꓣꓳ ꓮ ꓡꓲ ꓕꓲ ꓑꓹ ꓗꓪ ꓮ ꓡꓲ ꓒꓬꓱꓼ ꓡ ꓠꓹ ꓟ ꓠꓬ ꓪꓴ-ꓢ ꓬꓲ ꓗꓪ ꓫꓵꓽ ꓔꓬ ꓥ꓿ ꓟꓴꓽ ꓖꓪ ꓕꓳ ꓶ 23 ꓕꓱ 1 ꓝꓲꓸ 6 ꓝꓲꓸ ꓗꓪ ꓡꓳꓸ ꓠꓬ ꓔꓯ ꓬꓰ-ꓧꓳ-ꓧꓪ ꓠꓬ ꓮ ꓣꓳ ꓡꓳꓸ ꓢꓴˍ ꓡꓰ ꓐꓰ ꓟꓳꓼ ꓡꓳ ꓢ ꓘꓪ ꓥꓪ ꓔꓯ ꓡꓳꓸ ꓙ ꓔꓬ ꓡꓳ꓿ ꓮ ꓡꓲ ꓥ ꓟꓲ ꓬꓳ-ꓢꓷ ꓔꓯ ꓐꓱ ꓓꓴ ꓐꓱ ꓕꓽ ꓠꓽ ꓡꓯꓼ ꓐꓯ ꓮꓽ ꓘꓶꓸ ꓡꓯꓼ ꓧꓹ ꓠꓽ ꓔ ꓥꓳ꓿ ꓮꓽ ꓘꓶꓸ ꓟꓽ ꓙꓽ ꓜꓲꓼ ꓢꓴˍ ꓐꓯ ꓪꓴ-ꓢ ꓔꓯ ꓙꓱꓽ ꓠꓲꓹ ꓑꓲ ꓠꓲ ꓩꓴ ꓡ ꓠꓯ ꓬꓰ ꓥ ꓗꓷ ꓠꓴ ꓠꓲꓹ ꓡꓶꓽ ꓟ ꓔꓯ ꓠꓬ ꓛꓳ ꓠꓬꓹ ꓢꓲ ꓠꓲ ꓗꓷ ꓠꓴ ꓔꓯ ꓕꓱ ꓡꓱ ꓔꓯ ꓙꓳ ꓒꓵꓽ ꓠꓬꓹ ꓢꓲ ꓠꓲ ꓗꓷ ꓔꓯ ꓐꓱ ꓓꓴ ꓠꓬꓲꓽ ꓘꓳꓼ ꓔꓯ ꓗꓷ ꓫꓸ ꓟꓴ ꓫꓸ ꓚꓬ ꓢꓳ ꓜꓲ ꓢꓳ ꓗꓪ ꓔꓲ ꓗꓪ ꓔꓯ ꓐꓱ ꓡ ꓝꓲ ꓛꓲ ꓗꓷ ꓡꓯꓼ ꓐꓯ ꓡꓯꓼ ꓧꓹ ꓢꓰꓼ ꓓꓴ ꓗꓹ ꓔꓲ ꓥꓳ꓿ ꓖꓳ ꓡꓱ ꓥ ꓟꓲ ꓬꓳ-ꓢꓷ ꓠꓽ ꓟꓽ ꓛꓵ ꓪꓴ-ꓢ ꓠꓬ ꓥꓪ ꓠꓴꓽ ꓐꓰ ꓔꓬ ꓡꓳ꓿ ꓮ ꓔꓲꓸ ꓤ ꓫꓸ ꓙꓵˍ ꓟ ꓕꓲ ꓑꓹ ꓤ ꓔꓳꓹ ꓜꓳꓽˍ ꓥ ꓟꓲ ꓟꓽ ꓛꓵ ꓬꓲ ꓪꓴ-ꓢ ꓠꓬ ꓥꓪ ꓠꓴꓽ ꓔꓯ ꓟꓽ ꓟꓲ ꓡꓰ ꓮ ꓕꓯˍ ꓟꓲ ꓥꓪ ꓠꓴꓽ ꓔꓯ ꓐꓱ ꓓꓴꓽˍ ꓚꓳ ꓣꓴ ꓓꓳ ꓐ ꓡ ꓥꓳ ꓐꓰ ꓬꓲ ꓠꓯꓸꓼ ꓗꓪ ꓕꓱ ꓡꓱ ꓙꓲˍ ꓟ ꓑꓶꓸ ꓓꓴ ꓗꓸ ꓠꓯꓸ ꓐꓱ ꓓꓴꓽ ꓗꓪ ꓐꓰ ꓣꓴ ꓓꓳ ꓡ ꓢꓲ ꓪ ꓔꓲ ꓠꓯꓸ ꓘꓪ ꓠ ꓐꓽ ꓠꓬꓲ ꓓꓽ ꓠꓬꓲ ꓒꓬꓱꓼ ꓡ ꓗꓪ ꓛꓲ ꓪꓴ-ꓢ ꓡꓰ ꓟꓲꓽ ꓓꓽ ꓟ ꓬꓰ ꓗꓹ꓿ ꓖꓳ ꓡꓱ ꓥ ꓟ ꓑꓶꓸ ꓓꓴ ꓣꓳ ꓟꓵꓽ ꓣꓳ ꓡꓳ ꓫꓵꓽ ꓤ ꓧꓪ ꓤ ꓮꓽ ꓐꓽ ꓮ ꓟ ꓐꓰ ꓧꓹ ꓔꓲ ꓬꓰ ꓢꓲ ꓐꓶꓽ ꓒ ꓐꓶꓽ ꓟꓵꓽ ꓗꓪ ꓙꓰ ꓠ ꓗꓷ ꓡꓰ ꓢꓴ ꓟꓽ ꓙꓰ ꓟꓽ ꓓ ꓢꓲ ꓙꓰ ꓠ ꓗꓷ ꓡꓰ ꓢꓴ ꓖꓪ ꓡꓰ ꓒꓴ ꓧꓪ ꓡꓳ ꓧꓪ ꓢꓲ ꓙꓰ ꓠ ꓗꓷ ꓡꓰ ꓢꓴ ꓖꓪ ꓡꓰ ꓕꓱ ꓡꓱ ꓔ ꓥ ꓟꓲ ꓮꓽ ꓐꓽ ꓮ ꓟ ꓠꓽ ꓣꓳ ꓔꓯ ꓟꓸ ꓪꓴꓸ ꓗꓪ ꓖꓼ ꓟꓽ ꓘꓴ꓿ ꓖꓳ ꓡꓱ ꓥ ꓟꓲ ꓪꓴ-ꓢ ꓠꓬ ꓣꓳ ꓔꓯ ꓖꓼ ꓘꓴˍ ꓡꓳ꓿ ꓪꓴ-ꓢ ꓠꓬ ꓣꓳ ꓔꓯ ꓬꓲ ꓓꓳ ꓡꓯꓼ ꓟꓲ ꓕꓱ ꓡꓱ ꓐꓰ ꓟꓵꓸ ꓖꓶ ꓡ ꓠꓹ ꓟ ꓪꓴ-ꓢ ꓓꓴ ꓡꓯꓼ ꓠꓯꓸꓼ ꓗꓪ ꓕꓲ ꓕꓱ ꓡꓱ ꓡꓱꓼ ꓠꓬ ꓪꓴ-ꓢ ꓓꓴ ꓡꓯꓼ ꓟ ꓗꓪ ꓐꓰ ꓕꓱ ꓛꓳꓸ ꓛꓳꓸ ꓔꓶꓹ ꓓꓳ ꓬꓲꓼ ꓫꓵꓽ ꓟ ꓣꓳ ꓬꓰ ꓟꓽ ꓓ꓿ ꓪꓴ-ꓢ ꓓꓴ ꓡꓯꓼ ꓗꓪ ꓐꓰ ꓔꓶꓹ ꓓꓳ ꓙꓰˍ ꓟ ꓠꓬ ꓪꓴ-ꓢ ꓔꓯ ꓟꓽ ꓗꓹ ꓛꓲ ꓬꓲ ꓝꓲˍ ꓟ ꓠꓯ ꓪꓴ-ꓢ ꓠꓲꓹ ꓟ ꓫꓸ ꓡꓰ ꓝꓲˍ ꓟ ꓢꓲꓽ ꓫꓬ ꓟ ꓠꓲꓹ ꓟ ꓠꓻ ꓡꓰ ꓝꓲˍ ꓟ ꓕꓱ ꓟ ꓠꓬ ꓪꓴ-ꓢ ꓓꓴ ꓡꓯꓼ ꓗꓪ ꓐꓰ ꓔꓶꓹ ꓓꓳ ꓙꓰˍ ꓟ ꓥ ꓪ꓿ ꓠꓬꓲꓸ ꓟꓲ ꓮ ꓟꓬ ꓪꓴꓽ ꓧꓶˍ ꓥ ꓟꓲ ꓢ ꓗꓪ ꓔꓲ ꓦꓬꓼ ꓟꓲꓽ ꓬꓰ ꓢꓲ ꓠꓲ ꓬꓲꓼ ꓟꓶ ꓕꓳꓽ ꓔ ꓥ ꓟꓲ ꓟꓸ ꓟꓲ ꓕꓱ ꓡꓱ ꓠ ꓠꓹ ꓡ꓿ ꓪꓴ-ꓢ ꓜꓲꓼ ꓓꓴ ꓗꓪ ꓪꓴ-ꓢ ꓔꓯ ꓫꓱꓸ ꓖꓶ ꓡ꓿ ꓬꓲ ꓐꓯ ꓘꓶꓽ ꓟ ꓔꓯ ꓙꓲ ꓙꓲ ꓠ ꓠꓹ ꓦ ꓢꓲ ꓠꓲ ꓠ ꓡꓳꓹ ꓒꓵꓽ ꓛꓳ ꓬꓰˍ ꓟ ꓕꓱ ꓟ ꓠꓽ ꓪꓴ-ꓢ ꓓꓴ ꓡꓯꓼ ꓡꓱꓼ ꓔꓬ ꓠꓴ ꓟ ꓥꓳ꓿ ꓟꓽ ꓥ ꓕ ꓕꓱ ꓗꓪ ꓚꓬ ꓡꓰ ꓟꓲ ꓚꓬ ꓡ ꓡꓰ ꓟꓽ ꓡ꓿ ꓢꓲꓽ ꓫꓬ ꓕꓳ ꓵ ꓡꓰ ꓟꓽ ꓵ꓿ ꓬꓴ-ꓕꓴ ꓛꓳꓽ ꓩꓰ-ꓢꓲ-ꓐꓴ ꓛꓳꓽ ꓐꓯ ꓖꓶ ꓠꓲ ꓦ ꓓꓸ ꓓꓽ ꓛꓳꓽ ꓗꓹ ꓠꓬ ꓪꓴꓸ ꓔꓲ ꓪꓴꓸ ꓑ ꓢꓲ ꓮ ꓡꓲ ꓠꓽ ꓮ ꓡꓲ ꓪꓴꓸ ꓡꓰ ꓬꓰ ꓗꓹ ꓠꓬ ꓥꓳ ꓐꓯ ꓠꓲ ꓪꓴ-ꓢ ꓓꓴ ꓡꓯꓼ ꓡꓱꓸ ꓫꓵꓽ ꓟ ꓥ꓿ ꓬꓴ-ꓕꓴ ꓛꓳꓽ ꓡꓰ ꓩꓰ-ꓢꓲ-ꓐꓴ ꓛꓳꓽ ꓡꓰ ꓠꓲ ꓪꓴ-ꓢ ꓔꓯ ꓫꓱꓸ ꓖꓶ ꓫꓵꓽ ꓥ꓿ ꓪꓴ-ꓢ ꓟꓸ ꓟꓲ ꓚ ꓔꓬ ꓫꓵꓽ ꓥ꓿ ꓮ ꓠꓽ ꓟꓸ ꓑ ꓕꓲ ꓟ ꓓꓴꓽ ꓙꓽ ꓟꓶ ꓟꓶ ꓚ ꓟ ꓐꓯ ꓓꓽ ꓙꓲ ꓙꓲ ꓚꓲ ꓦ ꓚꓲ ꓦ ꓢꓲ ꓕꓲ ꓗꓪ ꓠ ꓠꓬꓲ ꓣꓳ ꓓꓯꓽ ꓢ ꓧꓳꓽ ꓢꓴ ꓕꓲ ꓜꓴꓻ ꓟ ꓔꓯ ꓠ ꓠꓬꓲ ꓠꓯ ꓮ ꓐꓳ ꓟꓸ ꓒ ꓔꓲ ꓣꓳ ꓟ ꓕꓲ ꓚ ꓐꓳ ꓕꓱ ꓟ ꓚꓽ ꓚꓽ ꓢꓲꓽ ꓫꓬ ꓕꓳ ꓙꓳ ꓟ ꓙꓳ ꓐꓯ ꓟ ꓠꓴ ꓟꓽ ꓙꓽ ꓜꓲꓼ ꓫꓵꓽ ꓙꓳ ꓐꓯ ꓪꓴꓸ ꓡꓰ ꓪꓴꓸ ꓡꓰ ꓬꓲ ꓕꓽ ꓦ ꓗꓪ ꓓꓴꓽ ꓙꓽ ꓖꓪꓽ ꓠꓬꓲ ꓔꓬ ꓟ ꓐꓯ ꓟ ꓠꓬ ꓢꓴ ꓟꓸ ꓟꓲ ꓟ ꓔꓯ ꓠ ꓠꓹ ꓠꓴ ꓔꓯ ꓮ ꓡꓲ ꓮ ꓡꓲ ꓔ ꓓꓴ ꓟ ꓔꓯ ꓠꓬ ꓐꓳ ꓚꓲ ꓦ ꓙꓲ ꓙꓲ ꓠ ꓠꓬꓲ ꓮꓳ ꓟ ꓠꓬ ꓐꓲ-ꓡꓲ-ꓬ ꓢꓴ ꓪꓽ ꓡꓰ ꓐꓰ ꓪꓴ-ꓢ ꓐꓯ ꓘꓶ ꓔꓯ ꓓꓵꓽ ꓙ ꓖꓪꓽ ꓠꓬꓲ ꓔꓬ ꓢꓴ ꓠꓬ ꓕꓲ ꓕꓲ-ꓢ-ꓡꓳ-ꓠꓲ-ꓬ ꓢꓴ ꓕꓯꓽ ꓢꓲ ꓒꓵꓽˍ ꓡꓳ ꓐꓰ ꓝꓲ ꓓꓴ 17 ꓕꓱ 11 ꓝꓲ ꓗꓪ ꓐꓳ ꓔ ꓟ ꓡꓰ ꓐꓰ ꓥ ꓪ꓿ ꓖꓳ ꓡꓱ ꓗꓹ ꓟ ꓑꓶꓸ ꓓꓴ ꓢ ꓤ ꓢ ꓟ ꓐꓴ ꓪꓴ-ꓢ ꓔꓯ ꓫꓱꓸ ꓖꓶˍ ꓟ ꓗꓪ ꓥ ꓟꓲ ꓥ ꓢꓯꓼ ꓟ ꓙꓲꓽ ꓓꓴ ꓟ ꓢꓳ ꓑ ꓙꓽ ꓬꓲ ꓝꓲ ꓪꓴꓸ ꓡꓰ ꓓꓵꓽ ꓙꓽ ꓢꓲ ꓫꓱꓸ ꓖꓶˍ ꓟ ꓕꓽ ꓗꓹ꓿ ꓪꓴ-ꓢ ꓠꓲ ꓖꓶ ꓠꓴ ꓔꓯ ꓮꓸ ꓫꓵ ꓟꓽ ꓢꓳꓸ ꓡ꓿ ꓖꓳ ꓡꓱ ꓥ ꓟꓲ ꓥ ꓔꓯ ꓖꓶ ꓠꓬ ꓢꓶꓽ ꓤ ꓟꓽ ꓛꓱꓼ ꓠꓬꓲ ꓛꓲ ꓒꓯꓹ ꓡꓯꓼ ꓒꓯꓹ ꓤ ꓟꓽ ꓐꓬ ꓡꓰ ꓠꓬꓲ ꓪꓴ-ꓢ ꓳ ꓠꓴ ꓔꓯ ꓫꓸ ꓟꓴ ꓟ꓾ ꓪꓴ-ꓢ ꓠꓴ ꓔꓯ ꓫꓸ ꓟꓴ ꓠꓲꓹ ꓑꓶꓸ ꓓꓴ ꓠ ꓠꓹ ꓢꓴˍ ꓟꓲ ꓪꓴ-ꓢ ꓔꓯ ꓓꓵꓽ ꓙ ꓛꓲ ꓠꓹ ꓟ ꓐꓱ ꓟ ꓪꓴ-ꓢ ꓔꓯ ꓙꓳ ꓒꓵꓽ ꓫꓸ ꓟꓴˍ ꓟ ꓑꓶꓸ ꓓꓴ ꓬꓲ ꓔꓯ ꓫꓱꓸ ꓖꓶ ꓬꓲ ꓔꓯ ꓣꓱꓽ ꓙ ꓮ ꓔꓲꓸ ꓤ ꓐꓯˍ ꓟꓲ ꓮ ꓡꓲ ꓐ ꓡ ꓖꓳ ꓡꓱ ꓪꓴ-ꓢ ꓟꓲꓽ ꓗꓪ ꓕꓱ ꓡꓱ ꓕꓱ ꓗꓪ ꓧꓳꓽ ꓢꓴ ꓐꓴ ꓠꓲ ꓟꓴꓽ ꓖꓪ ꓧꓳꓽ ꓚꓱꓹ ꓟꓴꓽ ꓖꓪ ꓧꓳꓽ ꓓꓴ ꓡꓶꓸ ꓑ ꓵ ꓓꓴ ꓤ ꓖꓶ ꓡ ꓖꓴ ꓪꓴꓸ ꓟ ꓔꓯ ꓖꓶ ꓠꓲ ꓮꓽ ꓘꓶꓸ ꓕꓽ ꓧꓳꓽ ꓮ ꓡꓲ ꓮ ꓡꓲ ꓤ ꓐ ꓡ ꓥ ꓖꓶ ꓮ ꓡꓲ ꓐ ꓡ ꓖꓴ ꓡꓰ ꓕꓲ ꓑꓶꓸ ꓕꓲ ꓡꓯꓼ ꓤ ꓕꓱ ꓡꓱ ꓪꓴ-ꓢ ꓟꓲꓽ ꓗꓪ ꓕꓲ ꓡꓯꓼ ꓤ ꓚꓵꓹ ꓗꓹ ꓐꓯ ꓢꓲ ꓠꓲ ꓐꓳ ꓡꓳ ꓟ ꓚꓬ ꓑꓴ ꓔꓯ ꓥ ꓕꓲ ꓪꓴꓸ ꓕꓲ ꓡꓯꓼ ꓚꓵꓹ ꓔ ꓟ ꓡꓰ ꓐꓰ ꓪꓴ-ꓢ ꓟꓲꓽ ꓗꓪ ꓡꓰ ꓚꓵꓹ ꓧꓳ ꓢꓲ ꓠꓲ ꓪꓽ ꓘꓴ ꓡꓰ ꓐꓯ ꓡꓰ ꓕꓲ ꓘꓶꓽ ꓘꓴ ꓗꓴꓸ ꓡꓰ ꓕꓲ ꓘꓶꓽ ꓘꓴ ꓪꓴ-ꓢ ꓔꓯ ꓠꓲꓹ ꓠꓵ ꓬꓲ ꓓꓴ ꓡꓯꓼ ꓠꓯꓸꓼ ꓗꓪ ꓡꓱꓼ ꓠꓬꓹ ꓕꓽ ꓪꓴꓸ ꓡꓰ ꓡꓱꓼ ꓠ ꓔ ꓥꓳ ꓡꓯ ꓥ꓿ ꓟ ꓔꓯ ꓣꓳ ꓠꓯ ꓗ ꓑꓳꓸ ꓗ ꓑꓳꓸ ꓧꓳ ꓗ ꓑꓳꓸ ꓗ ꓑꓳꓸ ꓧꓳ ꓡ ꓕꓽ ꓠꓽ ꓠꓲ ꓓꓴ ꓡꓯꓼ ꓗꓪ ꓡꓱꓼ ꓠꓲꓹ ꓟꓽ ꓫꓵ ꓟ ꓒꓬꓱꓼ ꓡ ꓥ ꓐꓯ ꓢꓲ ꓠꓲ ꓠꓬꓲꓸ ꓟꓲ ꓙ ꓡꓯꓽ ꓘꓳ ꓗꓷ ꓟ ꓠꓬ ꓬꓳ-ꓢꓷ ꓐꓰ ꓡꓳ-ꓔꓶ꓾ ꓡꓳ-ꓔꓶ ꓠꓯꓸꓼ ꓗꓪ ꓓꓯꓹ ꓟ ꓠꓲꓹ ꓟ ꓕꓱ ꓟ ꓠꓽ ꓟꓲ ꓠꓯ ꓡ ꓞꓳ ꓔꓯ ꓔꓯ ꓢꓳꓺ ꓟ ꓠꓲꓹ ꓟ ꓢꓳ-ꓓꓳ-ꓟ ꓐꓰ ꓳ-ꓟꓷ-ꓡ ꓔꓯ ꓔꓯ ꓢꓳꓺ ꓟ ꓠꓲꓹ ꓟ ꓓꓯꓹ ꓐꓷ꓿ ꓬꓳ-ꓢꓷ ꓠꓯꓸꓼ ꓗꓪ ꓓꓯꓹ ꓟ ꓠꓲꓹ ꓟ ꓠꓽ ꓐꓶꓽ ꓒ ꓡ ꓞꓳ ꓔꓯ ꓟꓽ ꓔꓯ ꓢꓳ꓿ ꓪꓴ-ꓢ ꓔꓯ ꓓꓰꓽ ꓕꓯ ꓟꓲ ꓕꓶꓻ ꓕꓶꓻ ꓣꓴ ꓔ ꓐꓷ꓿ ꓣꓳ ꓠꓬ ꓬꓳ-ꓢꓷ ꓔꓯ ꓔꓯ ꓢꓳ ꓢꓲ ꓠꓲ ꓬꓳ-ꓢꓷ ꓠꓲꓹ ꓟ ꓟ ꓣꓳ ꓠꓯꓸꓼ ꓗꓪ ꓙꓳ ꓢꓲ ꓮ ꓡꓲ ꓗꓪ ꓛꓲ ꓡꓰ ꓥꓪ ꓪꓴ-ꓢ꓾ ꓮ ꓡꓲ ꓗꓪ ꓛꓲ ꓡꓰ ꓥꓪ ꓢꓲ ꓒꓽ ꓬꓰ-ꓢꓴ ꓐꓰ ꓕꓶꓻ ꓕꓶꓻ ꓣꓴ ꓔ ꓓꓴ ꓬꓰ ꓡꓯ ꓐꓯ ꓢꓲ ꓠꓲ ꓢꓯꓼ ꓖꓶ ꓡꓯꓽ ꓘꓳ ꓟ ꓟꓸ ꓟꓲ ꓕꓲ ꓗꓪ ꓥꓳ꓿ ꓟꓸ ꓟꓲ ꓐꓱ ꓶ ꓕꓲ ꓗꓪ ꓚꓳꓹ ꓕꓲ ꓪꓽ ꓘꓴ ꓩꓴ ꓡ ꓢꓯꓼ ꓠꓲ ꓐꓹ ꓐ ꓪꓴ-ꓢ ꓳ꓾ ꓠꓴ ꓔꓯ ꓫꓸ ꓟꓴ꓿ ꓟꓲ ꓠꓯ ꓞꓳ ꓤ ꓠꓬ ꓟꓲ ꓠꓯ ꓗꓪ ꓠꓬ ꓪꓰ ꓤ ꓡꓰ ꓥꓳ꓿ ꓐꓶꓽ ꓒ ꓟꓵꓽ ꓗꓪ ꓔꓬ ꓢꓴ ꓥꓳ꓿ ꓖꓳ ꓡꓱ ꓠꓬꓲ ꓕꓲ ꓠꓬꓲ ꓙꓳˍ ꓠꓬ ꓐꓹ ꓐ ꓠꓴ ꓦꓲ ꓚꓵ ꓚꓵ ꓟ ꓗꓪ ꓥꓪ ꓠꓴꓽ ꓕꓲ ꓞꓲꓼ ꓕꓲ ꓑ ꓔꓬ ꓖꓴ ꓦꓲ ꓗꓪ ꓡꓽ ꓡ ꓠ ꓔ ꓓꓴ ꓟ ꓥꓳ꓿ ꓖꓳ ꓠꓬꓲ ꓥꓪ ꓠꓴꓽ ꓐꓶꓽ ꓒ ꓟꓵꓽ ꓗꓪ ꓞꓳ ꓙꓳˍ ꓟ ꓦꓬꓼ ꓠꓬꓲ ꓠꓯꓸꓼ ꓗꓪ ꓬꓲꓼ ꓤ ꓬꓰ ꓓꓳ ꓧꓪ ꓤ ꓧꓪ ꓓꓳ ꓓꓵꓽ ꓓꓳ ꓙ ꓫꓱꓽˍ ꓟ ꓚꓱꓹ ꓮꓽ ꓙꓵ ꓗꓪ ꓥ ꓟꓲ ꓬꓳ-ꓢꓷ ꓠꓲꓹ ꓟ ꓕꓱ ꓟ ꓥꓪ ꓠꓴꓽ ꓠꓯꓸꓼ ꓗꓪ ꓓꓵꓽ ꓡꓰ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ꓿ ꓡꓳ-ꓔꓷ ꓬꓲ ꓫꓱꓹ ꓕꓱ ꓟ ꓠꓽ ꓐꓶꓽ ꓒ ꓡ ꓞꓳ ꓔꓯ ꓢꓲ ꓢꓳ ꓬꓰˍ ꓐꓷ꓿ ꓠꓬꓲꓸ ꓟꓲ ꓥꓪ ꓠꓴꓽ ꓥ ꓟꓲ ꓐꓶꓽ ꓒ ꓟꓵꓽ ꓗꓪ ꓔꓬ ꓕꓯ ꓐꓶꓽ ꓒ ꓡ ꓞꓳ ꓔꓯ ꓟꓽ ꓢꓳ ꓢꓳ꓿ ꓢꓲ ꓒꓽꓳ ꓬꓳ-ꓢꓷ ꓡꓰ ꓐꓰ ꓠꓴ ꓔꓯ ꓠꓲꓹ ꓟ ꓟꓽ ꓫꓸ ꓡꓰ ꓠꓹ ꓟ ꓮ ꓕꓯ ꓟꓲ ꓞꓳ ꓙꓳ ꓐ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓽ ꓡ ꓝꓲ꓿